ꓠꓬꓲ ꓟꓲ ꓣꓳ ꓢꓳ ꓙ ꓡꓯꓽ ꓘꓳ ꓠꓲꓹ ꓫꓵ ꓟ ꓟꓸ ꓟꓲ ꓠꓬ ꓙꓳ ꓒꓵꓽ ꓠꓯꓹ ꓟ ꓠ ꓡꓳꓸ ꓒꓵꓽ ꓛꓳ ꓠꓯꓹ ꓟ ꓐꓯ ꓡꓰ ꓓꓻ ꓫꓵꓽ ꓥ ꓥ꓿ ꓮ ꓕꓯ ꓙꓳ ꓒꓵꓽ ꓠꓯꓹ ꓟ ꓐꓯ ꓟ ꓔꓲ ꓕꓲ ꓘꓶꓽ ꓗꓪ ꓐꓰ ꓢꓳ ꓙ ꓡꓯꓽ ꓘꓳ ꓠꓲꓹ ꓫꓵ ꓥ꓿ ꓪꓴ-ꓢ ꓔꓯ ꓙꓳ ꓒꓵꓽ ꓕꓱ ꓡꓱ ꓐꓯ ꓠꓲꓹ ꓫꓵ ꓥꓳ ꓥ꓿ ꓪꓴ-ꓢ ꓔꓯ ꓙꓳ ꓒꓵꓽ꓾ ꓙꓳ ꓒꓵꓽ ꓐꓯ ꓟ ꓕꓱ ꓕꓲ ꓘꓶꓽ ꓠꓬ ꓢꓲꓽ ꓫꓬ ꓕꓳ ꓶ ꓗꓪ 500 ꓛꓲ ꓕꓱ ꓡꓱ ꓙꓳ ꓥ ꓥ꓿ ꓪꓴ-ꓢ ꓔꓯ ꓒꓵꓽ꓾ ꓡ ꓞꓳ ꓔꓯ ꓒꓵꓽ꓾ ꓢꓲ ꓒꓽ ꓔꓯ ꓒꓵꓽ꓾ ꓣꓳ ꓔꓯ ꓢꓲ ꓪꓴ-ꓢ ꓔꓯ ꓒꓵꓽ꓾ ꓞꓳ ꓟꓳꓽ ꓔꓯ ꓒꓵꓽ꓾ ꓮꓽ ꓐꓽ ꓮ ꓟ ꓔꓯ ꓒꓵꓽ꓾ ꓛꓳ ꓒꓯꓹ ꓛꓳ ꓤ ꓔꓯ ꓒꓵꓽ ꓐꓯ ꓟ ꓥ꓿ ꓣꓳ ꓥꓳ ꓗꓪ ꓠꓬ ꓒꓵꓽ ꓒꓵꓽ ꓔꓲ ꓐꓯ ꓛꓳ ꓙꓳ ꓒꓵꓽ ꓙꓳ ꓥ ꓠꓬ ꓒꓵꓽ ꓚꓲ ꓥꓳ ꓗꓪ ꓠꓬ ꓖꓳ ꓡꓱ ꓐꓯ ꓕꓲ ꓘꓶꓽ ꓟꓳ ꓪ ꓙꓳ ꓣꓳ ꓥꓳ ꓗꓪ ꓠꓬ ꓖꓳ ꓡꓱ ꓐꓯ ꓔ ꓫꓵꓽ꓿ ꓮ ꓕꓯ ꓕꓱ ꓕꓲ ꓘꓶꓽ ꓔꓯ ꓡꓳꓸ ꓠꓬꓲ ꓕꓯ ꓡꓱ ꓬꓲ 26 ꓕꓱ 2 ꓝꓲꓸ ꓗꓪ ꓠꓬ ꓮ ꓡꓲ ꓐꓯ ꓔ ꓐꓯ ꓕꓯ ꓠꓻ ꓦꓬꓼ ꓠꓬꓲ ꓐꓰ ꓢꓲꓽ ꓫꓬ ꓖꓴ ꓔꓯ ꓒꓵꓽ ꓕꓱ ꓡꓱ ꓐꓯ ꓥ꓿ ꓠꓻ ꓦꓬꓼ ꓠꓬꓲ ꓟ ꓠꓬ ꓪꓴ-ꓢ ꓡꓰ ꓠꓽ ꓐꓯ ꓟ ꓖꓳ ꓕꓲ ꓠꓬꓲ ꓔꓯ ꓐꓯ ꓥ꓿ ꓮ ꓕꓯ ꓢꓲꓽ ꓫꓬ ꓖꓴ ꓔꓯ ꓒꓵꓽ ꓐꓯ ꓟ ꓠꓬ ꓪꓴ-ꓢ ꓔꓯ ꓪꓴꓸ ꓓꓵ ꓕꓵꓼ ꓖꓴ꓾ ꓪꓴ-ꓢ ꓬꓲ ꓗꓷ ꓫꓵ ꓝꓲꓸ ꓖꓶ ꓗꓷ ꓔ ꓖꓴ꓾ ꓖꓳ ꓟ ꓔꓯ ꓟꓲ ꓒꓵꓽ ꓕꓱ ꓡꓱ ꓐꓯ ꓫꓵ꓿ ꓔꓯ ꓒꓵꓽ ꓐꓯ ꓟ ꓖꓳ ꓕꓲ ꓘꓶꓽ ꓣꓳ ꓥꓳ ꓗꓪ ꓠꓬ ꓒꓵꓽ ꓕꓱ ꓡꓱ ꓐꓯ ꓥ ꓟꓲ ꓚꓲ ꓥꓳ ꓗꓪ ꓠꓬ ꓬꓰ-ꓣꓷ ꓕꓱ ꓡꓱ ꓐꓯ ꓔ ꓫꓵ꓿ ꓙꓳ ꓒꓵꓽ ꓟꓽ ꓒꓵꓽ ꓟꓽ ꓚ ꓔꓳ ꓔꓳ ꓡꓰ ꓠꓲꓹ ꓫꓵ ꓡꓰ ꓕꓽ ꓬꓰ ꓒꓵꓽ ꓟ ꓠꓲꓹ ꓟ ꓗꓪ ꓐꓰ ꓠꓻ ꓦꓬꓼ ꓠꓬꓲ ꓗꓪ ꓟꓲ ꓠꓽ ꓢꓲ ꓒꓽ ꓔꓯ ꓪꓴꓸ ꓓꓵ ꓕꓵꓼ ꓖꓴ ꓗꓪ ꓟꓲ ꓒꓵꓽ ꓣꓳ ꓥꓳ ꓗꓪ ꓠꓬ ꓒꓵꓽ ꓐꓯ ꓥꓳ꓿ ꓒꓵꓽ ꓛꓳ ꓙꓳ ꓒꓵꓽ ꓕꓱ ꓡꓱ ꓐꓯ ꓕꓲ ꓘꓶꓽ ꓟ ꓥꓳ ꓥ꓿ ꓝꓮꓲ ꓕꓲ ꓘꓶꓽ ꓟ ꓠꓬ ꓡꓰ ꓐꓯ ꓐꓯ ꓕꓯ ꓫꓬꓹ ꓘꓹ ꓕꓱ ꓡꓱ ꓐꓯ ꓔ ꓥ꓿ ꓫꓬꓹ ꓘꓹ ꓐꓯ ꓟ ꓕꓱ ꓕꓲ ꓘꓶꓽ 2 ꓢ-ꓟꓴ-ꓬꓲ ꓕꓳ 9 ꓕꓱ 6 ꓝꓲꓸ ꓗꓪ ꓡꓳꓸ ꓠꓬꓲ ꓕꓽ ꓠꓬ ꓟꓶ-ꓩꓲ-ꓐꓳ-ꓫꓱ ꓓ-ꓪꓵ ꓪ ꓔꓲ ꓒꓬꓱꓼ ꓡ ꓕꓯ ꓬꓲ ꓛꓳꓽ ꓒꓯꓹ ꓬꓳ-ꓠ-ꓔ ꓬꓲ ꓤ ꓬꓲ ꓛꓲ ꓒꓯꓹ ꓟꓽ ꓙꓲ ꓢꓴ ꓖꓳ ꓕꓲ ꓣꓳ ꓟ ꓓ-ꓪꓵ ꓔꓯ ꓟꓳꓻ ꓡꓰ ꓕꓯ ꓬꓲ ꓟꓲꓽ ꓙꓬ ꓗꓪ ꓟꓳꓼ ꓡꓰ ꓣꓳ꓿ ꓓ-ꓪꓵ ꓟꓲꓽ ꓙꓬ ꓗꓪ ꓟꓳꓼ ꓡꓰ ꓫꓵ꓿ ꓮꓸ ꓫꓵ ꓑꓶꓸ ꓓꓴ ꓟꓳꓼ ꓡꓰ ꓥ ꓐꓯ ꓕꓯ ꓫꓬꓹ ꓘꓹ ꓗꓷ ꓡꓰ ꓢꓲ ꓟꓳꓼ ꓡꓰ ꓫꓵ꓿ ꓒꓵꓽ ꓢꓲ ꓐꓯ ꓫꓵ ꓗꓪ ꓟ ꓠꓬ ꓞꓳ ꓒꓵꓽ ꓢꓲ ꓠꓬꓲ ꓙꓳ ꓒꓵꓽ ꓢꓲ ꓠꓬꓲ ꓓ-ꓪꓵ ꓔꓯ ꓒꓵꓽ ꓢꓲ ꓠꓬꓲ ꓬꓲ ꓟꓲꓽ ꓙꓬ ꓗꓪ ꓟꓳꓼ ꓡꓰ ꓥ ꓕꓲ ꓐꓯ ꓫꓵ꓿ ꓥꓪ ꓟ ꓖꓶ ꓙꓳ ꓒꓵꓽ ꓐꓯ ꓕꓲ ꓘꓶꓽ ꓟ ꓥꓳ ꓥ꓿ ꓝꓮꓲ ꓠꓬ 1 ꓪ ꓔꓲ ꓕꓳ ꓶ 1 ꓕꓱ 31 ꓗꓪ꓾ 1 ꓪ ꓔꓲ 1 ꓕꓱ 31 ꓗꓪ ꓐꓯ-ꓫꓱ-ꓐ꓾ ꓐꓯ-ꓫꓱ-ꓐ ꓠꓬ ꓓ-ꓪꓵ ꓦꓲ ꓢꓲ ꓟ ꓥ꓿ ꓬꓲ ꓪꓴꓸ ꓕꓯ ꓠꓬ ꓪꓴ-ꓡꓲ-ꓬ ꓦꓲ ꓢꓲ ꓟ꓿ ꓮ ꓕꓯ ꓖꓳ ꓗꓸ ꓠꓯꓸ ꓠꓬ ꓓ-ꓪꓵ ꓦꓲ ꓢꓲ ꓟ ꓒꓬꓱꓼ ꓡ ꓟ ꓥꓳ ꓥ꓿ ꓢꓳ-ꓡꓳ-ꓟꓳ ꓬꓲ ꓟꓹ ꓟ꓿ ꓪ ꓔꓲ ꓢꓳ-ꓡꓳ-ꓟꓳ ꓬꓲ ꓟ ꓟ ꓖꓳ ꓕꓲ ꓣꓳ ꓟ ꓓ-ꓪꓵ ꓟꓲꓽ ꓙꓬ ꓗꓪ ꓛꓲ ꓕꓯ ꓢꓳ-ꓡꓳ-ꓟꓳ ꓔꓯ ꓪ ꓔꓲ ꓣꓱꓽ ꓝꓲ ꓡꓯ ꓐꓯˍ ꓟ ꓓꓲꓽ ꓬꓰ ꓕꓯ ꓓ-ꓪꓵ ꓟꓲꓽ ꓙꓬ ꓗꓪ ꓟꓳꓼ ꓡꓰ ꓓꓴ꓿ ꓮ ꓡ ꓖꓳ ꓕꓲ ꓘꓶꓽ ꓟ ꓔꓯ ꓟꓲ ꓫꓬ ꓘꓹ ꓐꓯ ꓔ ꓫꓵ꓿ ꓮ ꓫꓵ ꓑꓶꓸ ꓓꓴ ꓟꓳꓼ ꓡꓰ ꓐꓯ ꓕꓯ ꓓ-ꓪꓵ ꓔꓯ ꓒꓵꓽ ꓫꓵ꓾ ꓞꓳ ꓒꓵꓽ ꓫꓵ꓿ ꓒꓵꓽ ꓟ ꓠꓲꓹ ꓟ ꓗꓪ ꓐꓰ ꓓ-ꓪꓵ ꓠꓬ ꓪ ꓔꓲ ꓖꓶ ꓥꓳ꓾ ꓬꓲ ꓢꓲ ꓒꓽ ꓖꓶ ꓥꓳ꓾ ꓖꓳ ꓡꓱ ꓟꓲ ꓢꓳ-ꓡꓳ-ꓟꓳ ꓬꓲ ꓐꓹ ꓐ ꓖꓶ ꓥꓳ꓿ ꓕꓱ ꓟ ꓔꓯ ꓒꓵꓽ ꓢꓲ ꓠꓬꓲ ꓬꓲ ꓟꓲꓽ ꓙꓬ ꓗꓪ ꓟꓳꓼ ꓡꓰ ꓥ ꓓꓴ꓿ ꓝꓮꓲ ꓠꓬ ꓬꓲ-ꓢꓲ-ꓕꓱ-ꓕꓳ 3 ꓕꓱ 6 ꓝꓲ ꓗꓪ ꓟꓸ ꓟꓲ ꓬꓲ-ꓢꓲ-ꓕꓱ-ꓕꓳ ꓗꓪ ꓟꓸ ꓟꓲ ꓗꓪ ꓡꓳꓸ ꓠꓬꓲ ꓔꓯ ꓧ ꓟꓶ ꓠꓷ ꓟꓽ ꓙꓲ ꓢꓴ ꓕꓲ ꓣꓳ꓿ ꓖꓳ ꓕꓲ ꓣꓳ ꓟ ꓠꓬ ꓬꓲ-ꓢꓷ-ꓡꓰ ꓐꓴ ꓬꓴ-ꓔ ꓡ ꓞꓳ ꓐꓴ ꓮꓽ ꓚꓵ ꓔꓯ ꓟꓶꓽ ꓬꓲ ꓝꓲ ꓠꓹ ꓟ ꓑ ꓫꓬ ꓗꓴꓷꓼ ꓗꓪ ꓐꓰ ꓟꓶꓽ ꓬꓲ ꓝꓲ ꓠꓹ ꓟ ꓚꓴꓽ ꓬꓲ ꓓꓶꓽˍ ꓕꓯ ꓚꓴꓽ ꓬꓲ ꓕꓱ ꓟ ꓔꓯ ꓟ-ꓓꓲ-ꓘꓷ ꓥ ꓠꓬ ꓟ-ꓓꓲ-ꓘꓷ ꓕꓱ ꓕꓲ ꓣꓳ ꓟ ꓢꓷꓸ ꓡꓰꓳ꓿ ꓢꓷꓸ ꓡꓰ ꓟ ꓑꓶꓸ ꓓꓴ ꓬꓲ-ꓢꓲ-ꓕꓱ ꓔꓯ ꓐꓯ ꓖꓶ ꓗꓷꓳ꓿ ꓖꓳ ꓡꓱ ꓟꓲ ꓬꓲ-ꓢꓲ-ꓕꓱ ꓐꓯˍ ꓟ ꓠꓬ ꓥꓪ ꓠꓬ ꓪ ꓔꓲ ꓔꓯ ꓥꓪ ꓠꓲꓹ ꓫꓵˍ ꓪ ꓡꓰ ꓙꓰ ꓢꓲ ꓟꓳꓻ ꓟꓽ ꓓ ꓕꓱ ꓡꓱ ꓐꓯ ꓫꓵꓽ ꓥ꓿ ꓟꓽ ꓘꓴ ꓡ ꓠꓬ ꓥꓪ ꓙꓰ ꓟꓽ ꓓ꓿ ꓪ ꓔꓲ ꓟ ꓗꓷ ꓡꓰꓳ꓿ ꓪ ꓔꓲ ꓟ ꓥꓪ ꓖꓳ ꓡꓱˍ ꓟꓲ ꓪ ꓔꓲ ꓒ ꓔꓯ ꓒꓵꓽ ꓠ ꓗꓹ ꓫꓵꓽ꓿ ꓮ ꓡꓲ ꓕꓯ ꓙꓰ ꓠꓲꓹ ꓫꓵˍ ꓖꓶ ꓙꓰ ꓕꓲ ꓖꓼ ꓟꓽ ꓥ ꓫꓵꓽ꓿ ꓡꓯꓼ ꓐꓯˍ ꓟ ꓘꓴ ꓡ ꓕꓯ ꓢꓲ ꓠꓬꓲ ꓙꓰ ꓓ ꓫꓵꓽ꓿ ꓮ ꓕꓯ ꓟ-ꓓꓲ-ꓘꓷ ꓠꓲ ꓐꓯˍ ꓟ ꓠꓬ ꓓꓰꓽ ꓐꓯ ꓫꓵꓽ ꓥ꓿ ꓬꓲ-ꓢꓷ-ꓡꓰ ꓐꓴ ꓬꓴ-ꓔ ꓡ ꓞꓳ ꓐꓴ ꓕꓲ ꓑ ꓫꓬ ꓗꓴꓷꓼ ꓗꓪ ꓟ ꓡ ꓞꓳ ꓫꓵꓻ ꓖꓴ ꓓꓴ ꓬꓳ꓾ ꓟꓶꓽ ꓬꓰ ꓖꓴ ꓓꓴ ꓬꓳ꓾ ꓮ ꓟꓲ ꓙꓰ ꓓꓰꓽ ꓕꓲ ꓐꓯ ꓫꓵꓽ ꓥ꓿ ꓪ ꓔꓲ ꓟꓲꓽ ꓙꓬ ꓗꓪ ꓙꓰ ꓢꓲ ꓓꓰꓽ ꓕꓲ ꓐꓯ ꓫꓵꓽ꓿ ꓮ ꓕꓯ ꓓꓰꓽ ꓠꓹ ꓟ ꓐꓱ ꓮ ꓡꓲ ꓬꓰ ꓐꓯ ꓕꓯ ꓪꓽ ꓘꓴ ꓙꓳ ꓥ꓿ ꓜꓽ ꓓꓴ ꓟꓽ ꓜꓽ ꓓꓴ ꓚꓲꓸ ꓢ ꓠꓬꓲ ꓪꓽ ꓘꓴ꓾ ꓥꓪ ꓟꓲ ꓪꓽ ꓘꓴ ꓥꓳ꓾ ꓟ-ꓓꓲ-ꓘꓷ ꓠꓴ ꓟꓲ ꓪꓽ ꓘꓴ꓾ ꓬꓴ-ꓔ ꓡ ꓞꓳ ꓐꓴ ꓔꓯ ꓟꓲ ꓪꓽ ꓘꓴ ꓝꓲ꓾ ꓥꓪ ꓐꓰ ꓕꓲ ꓪꓺꓼ ꓔꓬ ꓟ ꓜꓽ ꓟꓶ ꓜꓽ ꓐꓴ ꓥꓪ ꓔꓯ ꓣꓱꓽ ꓙ ꓢꓴ ꓐꓴ ꓔꓯ ꓟꓲ ꓪꓽ ꓘꓴ ꓝꓲ ꓥꓳ꓾ ꓜꓽ ꓓꓴ ꓚꓲꓸ ꓝꓲ ꓥꓳ꓿ ꓖꓳ ꓕꓯ ꓢꓲ ꓠꓬꓲ ꓪ ꓔꓲ ꓟꓲꓽ ꓙꓬ ꓗꓪ ꓙꓰ ꓥ ꓕꓱ ꓡꓱ ꓐꓯ ꓫꓵꓽ ꓥ꓿ ꓮ ꓕꓯ ꓪ ꓔꓲ ꓟꓲꓽ ꓙꓬ ꓗꓪ ꓙꓰ ꓕꓯ ꓠꓬ ꓪ ꓔꓲ ꓡꓰ ꓙꓽ ꓥꓳ ꓟꓽ ꓘꓴ ꓔ ꓟꓽ ꓘꓴ ꓔ ꓫꓵꓽ ꓗꓪ ꓙꓰ ꓫꓵꓽ ꓥ ꓥ꓿ ꓡꓯ ꓐꓰ ꓟꓽ ꓘꓴ ꓔ ꓫꓵꓽ꓿ ꓟꓽ ꓘꓴ ꓔ ꓗꓪ ꓙꓰ ꓟ ꓑꓶꓸ ꓓꓴ ꓪ ꓔꓲ ꓔꓯ ꓒꓵꓽ ꓠ ꓔ ꓙꓳ ꓠ ꓗꓹ ꓟ ꓑꓶꓸ ꓓꓴ ꓥꓪ ꓫꓬꓹ ꓠꓬ ꓫꓬꓹ ꓥꓳ ꓕꓱ ꓡꓱ ꓐꓯ ꓫꓵꓽ꓿ ꓔꓯ ꓥꓳ ꓐꓯ ꓠꓬ ꓪ ꓔꓲ ꓒ ꓖꓳ ꓟ ꓡꓰ ꓔꓯ ꓫꓵꓻ ꓙꓽ ꓥꓳ ꓟ ꓕꓱ ꓡꓱ ꓟꓽ ꓟꓳꓸ ꓖꓶ ꓡ ꓐꓷˍ ꓠꓬ ꓬꓲ ꓑ ꓕꓲ ꓗꓪ ꓔꓬ ꓢꓴ ꓢꓲꓽ ꓒ ꓐꓴ ꓡꓰ ꓢꓰꓼ ꓩꓴ ꓡ ꓫꓵꓽ꓿ ꓪ ꓔꓲ ꓟ ꓐꓯ ꓥ ꓟꓲ ꓢꓰꓼ ꓩꓴ ꓡ ꓫꓵꓽ꓿ ꓮꓽ ꓟ ꓔꓯ ꓟꓲ ꓟꓽ ꓘꓴ ꓔ ꓗꓪ ꓪ ꓔꓲ ꓟꓲꓽ ꓙꓬ ꓗꓪ ꓙꓰ ꓕꓯ ꓠꓬ ꓢꓰꓼ ꓩꓴ ꓡ ꓫꓵꓽ꓿ ꓕꓱ ꓟ ꓑꓶꓸ ꓓꓴ ꓬꓲ-ꓢꓲ-ꓕꓱ ꓐꓯˍ ꓟ ꓠꓬ ꓥꓪ ꓫꓬꓹ ꓠꓬ ꓫꓬꓹ ꓥꓳ ꓕꓱ ꓡꓱ ꓐꓯˍ ꓫꓵꓽ꓿ ꓡꓯ ꓪꓽ ꓢ ꓠꓬꓲ ꓘꓴ ꓢꓲ ꓠꓬꓲ ꓜꓽ ꓓꓴ ꓚꓲꓸ ꓢꓲ ꓠꓬꓲ ꓙꓰ ꓕꓯ ꓟꓽ ꓘꓴ ꓔ ꓥ ꓟꓲ ꓪ ꓔꓲ ꓒ ꓖꓳ ꓟ ꓟꓳꓻ ꓡꓰ ꓕꓯ ꓙꓽ ꓥꓳ ꓟꓳꓸ ꓩꓴ ꓡ ꓥ ꓥ꓿ ꓫꓵꓻ ꓙꓽ ꓥꓳ ꓖꓳ ꓟ ꓟꓳꓸ ꓡ ꓠꓬꓲ ꓫꓵꓻ ꓙꓽ ꓥꓳꓽ ꓖꓳ ꓟ ꓟꓳꓸ ꓡ ꓕꓯ ꓠꓬ ꓙꓽ ꓥꓳꓽ ꓑꓶꓸ ꓪ ꓕꓱ ꓡꓱ ꓣꓴ ꓢꓲ ꓠꓬꓲ ꓔꓴ ꓡ ꓠ ꓗꓹ ꓫꓵꓽ꓿ ꓬꓲ-ꓢꓲ-ꓕꓱ ꓠꓬ ꓟꓳꓼ ꓡꓰ ꓫꓵꓽ꓿ ꓪ ꓔꓲ ꓕꓱ ꓕꓲ ꓪꓽ ꓟ ꓟꓲꓽ ꓙꓬ ꓗꓪ ꓟꓳꓼ ꓡꓰ ꓫꓵꓽ꓿ ꓖꓳ ꓟ ꓠꓬ ꓙꓳ ꓒꓵꓽ ꓥ ꓒꓵꓽ ꓥ ꓕꓱ ꓡꓱ ꓐꓯ ꓫꓵꓽ꓿ ꓖꓳ ꓕꓲ ꓘꓶꓽ ꓟ ꓗꓷ ꓫꓬꓹ ꓘꓹ ꓐꓯ ꓔ ꓫꓵꓽ꓿ ꓡꓯ ꓟꓲ ꓙꓳ ꓒꓵꓽ ꓟ ꓝꓮꓲ ꓕꓲ ꓘꓶꓽ ꓠꓬ ꓡꓰ ꓐꓯ ꓐꓯ ꓔꓯ ꓩꓴ-ꓐꓲ-ꓣꓳ꓿ ꓮꓽ ꓢꓳ ꓠꓬꓲꓽ ꓘꓶꓽ ꓟ ꓠꓬ ꓦꓲ-ꓐꓲ-ꓣꓳ ꓥꓳꓽ ꓥ꓿ ꓮ ꓟꓶ ꓕꓱ ꓟ ꓠꓬ ꓩꓴ-ꓐꓲ-ꓣꓳ ꓐꓯ ꓟ ꓠꓬ ꓦꓲ-ꓡꓲ ꓥꓳꓽ꓿ ꓦꓲ-ꓡꓲ ꓥꓳꓽ ꓗꓪ ꓩꓴ-ꓐꓲ-ꓣꓳ ꓐꓯ ꓟ ꓠꓬ ꓙꓳ ꓟ ꓔꓯ ꓐꓯ ꓫꓵꓽ ꓥꓳ꓿ ꓒꓵꓽ ꓟ ꓔꓯ ꓐꓯ ꓕꓱ ꓟ ꓠꓬ ꓫꓵꓽ ꓔꓯ ꓣꓱꓽ ꓔ ꓐꓯ ꓔꓯ ꓬꓲ-ꓩꓴ-ꓢꓳ ꓕꓳ ꓶ 5 ꓕꓱ 33 ꓝꓲ ꓗꓪ ꓜꓽ ꓟꓶ ꓐꓴ ꓔꓯ ꓣꓱꓽ ꓔ ꓥ꓿ ꓦꓲ ꓢꓲ ꓟ ꓣꓱꓽ ꓢꓴ ꓐꓴ ꓔꓯ ꓐꓯ ꓔ ꓫꓵꓽ꓿ ꓜꓽ ꓖꓴ ꓔꓯ ꓠꓬ ꓡꓰ ꓐꓯ ꓐꓯ ꓔꓯ ꓜꓽ ꓖꓴ ꓣꓱꓽ ꓢꓴ ꓠꓬ ꓦꓲ ꓢꓲ ꓟ ꓔꓯ ꓠꓲꓹ ꓠꓵ ꓕꓱ ꓡꓱ ꓐꓯ ꓔ ꓫꓵꓽ꓿ ꓖꓳ ꓡꓱ ꓕꓯ ꓜꓽ ꓟꓶ ꓣꓱꓽ ꓢꓴ ꓐꓴ ꓠꓬ ꓦꓲ ꓢꓲ ꓒꓽ ꓔꓯ ꓒꓵꓽ ꓕꓱ ꓡꓱ ꓐꓯ ꓫꓵꓽ꓿ ꓠ ꓡꓳꓸ ꓒꓵꓽ ꓛꓳ ꓕꓱ ꓡꓱ ꓐꓯ ꓔ ꓫꓵꓽ꓿ ꓖꓳ ꓕꓲ ꓘꓶꓽ ꓟ ꓠꓬ ꓩꓴ-ꓐꓲ-ꓣꓳ ꓚꓰ ꓥꓳꓽ ꓗꓪ ꓠꓬ ꓖꓳ ꓡꓱ ꓐꓯ ꓔ ꓫꓵꓽ꓿ ꓦꓲ ꓢꓲ ꓒꓽ ꓔꓯ ꓒꓵꓽ꓿ ꓜꓽ ꓖꓴ ꓠꓬ ꓦꓲ ꓢꓲ ꓟ ꓔꓯ ꓠꓲꓹ ꓠꓵ꓾ ꓜꓽ ꓟꓶ ꓠꓬ ꓦꓲ ꓢꓲ ꓒꓽ ꓔꓯ ꓒꓵꓽ ꓕꓱ ꓡꓱ ꓐꓯ ꓫꓵꓽ꓿ ꓮ ꓡꓲ ꓐꓯ ꓠꓬ ꓦꓲ ꓢꓲ ꓒꓽ ꓠꓬ ꓦꓲ ꓖꓳ ꓟ ꓠꓯꓸꓼ ꓗꓪ ꓙꓲꓽ ꓢꓴ ꓥ ꓫꓵꓽ꓿ ꓪꓴ-ꓢ ꓡꓰ ꓗꓷ ꓔ ꓫꓵꓽ꓿ ꓙꓲꓽ ꓪꓽ ꓟ ꓪꓴ-ꓢ ꓡꓰ ꓖꓶ ꓔ ꓫꓵꓽ꓿ ꓮ ꓡꓲ ꓟꓲ ꓠꓬꓲꓸ ꓑꓬꓽ ꓗꓷ ꓮ ꓡꓲ ꓠꓲꓹ ꓫꓵˍ ꓡꓰ ꓬꓰ ꓐꓯˍ ꓟ ꓟꓽ ꓥ ꓫꓵꓽ꓿ ꓞꓳ ꓑ ꓤ ꓠꓬ ꓠꓲꓹ ꓠꓵ꓾ ꓜꓽ ꓟꓶ ꓜꓽ ꓠꓬ ꓒꓵꓽ ꓕꓱ ꓡꓱ ꓐꓯˍ ꓟ ꓣꓳ ꓥꓳꓽ ꓗꓪ ꓠꓬ ꓒꓵꓽ꓿ ꓖꓳ ꓡꓱ ꓟꓲ ꓚꓰ ꓗꓪ ꓠꓬ ꓩꓴ-ꓐꓲ-ꓣꓳ ꓙꓳ ꓒꓵꓽ ꓐꓯˍ ꓟ ꓕꓱ ꓟ ꓣꓱꓽ ꓔ ꓥ ꓥ꓿ ꓝꓮꓲ ꓕꓲ ꓘꓶꓽ ꓟ ꓠꓬ ꓲ-ꓕꓱ-ꓑꓳ ꓕꓱ ꓡꓱ ꓐꓯ ꓔ ꓥ꓿ ꓲ-ꓕꓱ-ꓑꓳ ꓐꓯˍ ꓟ ꓕꓱ ꓕꓲ ꓘꓶꓽ ꓠꓬ ꓬꓰ-ꓢꓴ ꓡꓰ ꓣꓱꓽ ꓔ ꓟ ꓐꓯ ꓘꓶꓽ ꓥ ꓥ꓿ ꓬꓰ-ꓢꓴ ꓡꓰ ꓔꓯ ꓥꓳꓽ ꓗꓪ ꓛꓱꓼ ꓡꓱꓼ ꓐꓱ ꓗꓪ ꓟꓬꓱꓽ ꓬꓰ ꓢꓴ ꓔꓯ ꓥꓳꓽ ꓗꓪ ꓥ ꓥ꓿ ꓛꓱꓼ ꓡꓱꓼ ꓐꓱ ꓗꓪ ꓟꓬꓱꓽ ꓬꓰ ꓢꓴ ꓬꓲ ꓢꓲ ꓒꓽ ꓟ ꓠꓬ ꓶꓼ ꓤ ꓙꓰ ꓢꓲ ꓛꓱꓼ ꓡꓱꓼ ꓐꓱ ꓟ ꓠꓬ ꓪꓽ ꓤ ꓔꓯ ꓥꓪꓸ ꓖꓶ ꓔꓲꓸ ꓕꓯ ꓬꓲ ꓫꓬ ꓝꓲꓸ ꓛꓲ ꓡ ꓕꓯ ꓪꓽ ꓤ ꓝꓲ ꓩꓴ ꓡ ꓢꓲ ꓠꓬꓲ ꓬꓲ ꓒꓵꓽ ꓖꓶ ꓡ ꓠꓹ ꓟ ꓡ ꓙꓳ꓿ ꓬꓲ ꓚꓳ ꓑꓸ ꓐꓴ ꓝꓲ ꓩꓴ ꓗꓷ ꓕꓯ ꓟꓽ ꓖꓶ ꓔꓲꓸ ꓢꓰꓼ ꓗꓷ ꓙꓳ꓿ ꓬꓲ ꓟꓶꓽ ꓡꓱꓸ ꓡꓱ ꓗꓪ ꓠꓬ ꓬꓰ-ꓢꓴ ꓡꓰ ꓐꓯ ꓕꓯ ꓕꓱ ꓟ ꓠꓬ ꓟ-ꓕꓲ 21 ꓕꓱ ꓗꓪ ꓙꓳˍ ꓥ꓿ ꓟ-ꓕꓲ 21 ꓕꓱ ꓗꓪ꓾ ꓡꓴꓽ-ꓗ ꓕꓳ ꓶ ꓐꓯ ꓠꓬ 20 ꓕꓱ ꓗꓪ ꓥ꓿ ꓬꓲ ꓟꓶꓽ ꓗꓪ ꓠꓬ ꓬꓲ ꓢꓲ ꓒꓽ ꓖꓳ ꓟ ꓠꓬ ꓥꓪ ꓤ ꓔꓯ ꓝꓲ ꓩꓴ ꓗꓷ ꓥꓳ꓾ ꓥꓪ ꓤ ꓔꓯ ꓠꓬ ꓬꓲ ꓪꓽ ꓒꓵꓽˍ ꓥꓳ ꓕꓱ ꓡꓱ ꓐꓯ ꓥ꓿ ꓣꓳ ꓥꓳꓽ ꓗꓪ ꓠꓬ ꓒꓵꓽ ꓐꓯ ꓔ ꓫꓵꓽ꓿ ꓖꓳ ꓡꓱ ꓟꓲ ꓚꓰ ꓥꓳꓽ ꓗꓪ ꓠꓬ ꓥꓪ ꓤ ꓝꓲ ꓩꓴ ꓐꓷˍ ꓠꓬ ꓥꓪ ꓤ ꓔꓯ ꓠꓬ ꓬꓲ ꓪꓽ ꓠꓬ ꓲ-ꓕꓱ-ꓣꓳ ꓬꓰˍ ꓥꓳ ꓐꓯ ꓫꓵꓽ꓿ ꓞꓳ ꓒꓵꓽˍ ꓥꓳ꓾ ꓙꓳ ꓒꓵꓽˍ ꓥꓳ꓿ ꓖꓳ ꓟ ꓑꓶꓸ ꓓꓴ ꓬꓲ ꓔꓯ ꓠꓬ ꓪꓽ ꓒꓵꓽ ꓖꓶˍ ꓥꓳ꓾ ꓥꓪꓸ ꓖꓶ ꓔ ꓟ ꓬꓲ ꓒꓵꓽ ꓬꓲ ꓔꓯ ꓖꓶˍ ꓥꓳ ꓕꓱ ꓡꓱ ꓐꓯ ꓫꓵꓽ꓿ ꓮ ꓕꓯ ꓥꓪꓸ ꓢꓴ ꓖꓳ ꓕꓲ ꓜꓴꓻ ꓟ ꓛꓱꓼ ꓡꓱꓼ ꓐꓱ ꓥꓪꓸ ꓢꓴ ꓖꓳ ꓕꓲ ꓜꓴꓻ ꓟ ꓠꓬ ꓬꓲ ꓤ ꓟ ꓔꓯ ꓟꓳꓻ ꓕꓽ ꓗꓷ ꓬꓲ ꓤ ꓟ ꓔꓯ ꓗꓷ ꓟꓽ ꓒꓵꓽ ꓫꓵꓽ꓾ ꓟꓽ ꓙꓳ ꓒꓵꓽ ꓫꓵꓽ꓾ ꓬꓲ ꓤ ꓟ ꓔꓯ ꓗꓷ ꓔꓲꓸ ꓢꓰꓼ ꓗꓷ ꓠꓬꓲ ꓛꓱꓼ ꓡꓱꓼ ꓐꓱ ꓟ ꓥꓪ ꓠꓴꓽ ꓔꓯꓸ ꓟ ꓗꓷ ꓡ ꓝꓲ ꓔꓲ ꓐꓯ ꓫꓵꓽ ꓥ꓿ ꓮ ꓖꓳ ꓕꓲ ꓘꓶꓽ ꓟ ꓠꓬ ꓲ-ꓕꓱ-ꓒꓳ ꓬꓰ-ꓢꓴ ꓡꓰ ꓐꓯ ꓔ ꓟ ꓐꓯ ꓘꓶꓽ ꓥ ꓥ꓿ ꓦꓲ-ꓐꓬꓱ ꓕꓳ ꓶ 12 ꓕꓱ 9 ꓝꓲꓸ ꓗꓪ ꓕꓱ ꓡꓱ ꓐꓯ ꓔ ꓥ꓿ ꓦꓲ-ꓐꓬꓱ 12 ꓕꓱ 9 ꓝꓲꓸ ꓗꓪ ꓝꓮꓲ ꓣꓳ ꓠꓬ ꓧꓪꓽ ꓗꓳ ꓓꓱ ꓗꓪ ꓟꓸ ꓙꓽˍ ꓟ ꓣꓳ ꓮꓽ ꓐꓽˍ ꓟ ꓔꓯ ꓒꓵꓽˍ ꓡꓳ꓿ ꓖꓳ ꓡꓱ ꓥ ꓠꓬ ꓢꓯꓼ ꓟꓬ ꓟꓶ ꓡꓰ ꓝꓲ ꓠꓹ ꓟ ꓣꓳ ꓔꓯ ꓙꓲꓽ ꓔꓬ ꓟ ꓦ ꓗꓪ ꓟ ꓐꓹ ꓐ ꓔꓯ ꓪ ꓜꓲ ꓒꓵꓽ ꓠꓯꓹ ꓡꓳ꓿ ꓕꓯ ꓣꓳ ꓥꓳꓽ ꓗꓪ ꓠꓬ ꓒꓵꓽ ꓠꓯꓹ ꓡꓳ ꓕꓱ ꓡꓱ ꓢꓲ ꓐꓯ ꓫꓵꓽ꓿ ꓐꓹ ꓐ ꓟꓹ ꓟ ꓔꓯ ꓒꓵꓽ ꓧꓪꓽ ꓒꓳꓹ ꓗꓪ ꓟꓸ ꓢꓴ ꓦꓵꓻ ꓢꓴ ꓐꓹ ꓐ ꓟꓹ ꓟ ꓔꓯ ꓒꓵꓽ ꓦ ꓕꓲ ꓒꓳꓹ ꓗꓪ ꓟ ꓐꓹ ꓐ ꓔꓯ ꓠꓬ ꓪ ꓜꓲ ꓒꓵꓽ ꓕꓱ ꓡꓱ ꓐꓯ ꓔ꓿ ꓖꓳ ꓡꓱ ꓟꓲ ꓚꓲ ꓥꓳꓽ ꓗꓪ ꓠꓬ ꓲ-ꓕꓱ-ꓒꓳ ꓙꓳ ꓒꓵꓽ ꓐꓯ ꓫꓵꓽ꓿ ꓮꓽ ꓐꓽ ꓟ ꓔꓯ ꓖꓶ ꓙꓳ ꓒꓵꓽ꓿ ꓣꓳ ꓔꓯ ꓦ ꓕꓲ ꓒꓳꓹ ꓗꓪ ꓟ ꓣꓳ ꓐꓹ ꓐ ꓪꓴ-ꓢ ꓔꓯ ꓟꓲ ꓙꓳ ꓒꓵꓽ꓾ ꓪ ꓜꓲ ꓙꓳ ꓒꓵꓽ꓾ ꓮꓽ ꓐꓽ ꓟ ꓔꓯ ꓒꓵꓽ ꓟ ꓔꓯ ꓢꓲ ꓗꓪ ꓒꓵꓽ ꓕꓱ ꓡꓱ ꓐꓯ ꓥ ꓥ꓿ ꓝꓮꓲ ꓕꓲ ꓘꓶꓽ ꓟ ꓠꓬ ꓦꓲ-ꓐꓬꓱ ꓕꓳ ꓶ 12 ꓕꓱ 28 ꓝꓲꓸ ꓗꓪ ꓙꓳˍ ꓥ꓿ ꓕꓱ ꓕꓲ ꓘꓶꓽ ꓕꓲ ꓝꓲꓸ ꓗꓪ ꓠꓬ ꓠꓬꓲꓽ ꓘꓶꓽ ꓙꓳˍ ꓥ꓿ ꓕꓲ ꓘꓶꓽ ꓟ ꓠꓬ ꓲ-ꓓꓳ꓾ ꓕꓲ ꓘꓶꓽ ꓟ ꓠꓬ ꓬꓴ-ꓡ-ꓐꓲ-ꓬ ꓕꓱ ꓡꓱ ꓐꓯ ꓔ ꓥ꓿ ꓟꓸ ꓟꓲ ꓗꓪ ꓡꓰ ꓐꓯ ꓐꓯ ꓔ ꓖꓳ ꓡꓱ ꓠꓬꓲ ꓣꓳ ꓠꓬ ꓶꓻ ꓡꓱ ꓡꓰ ꓟꓽ ꓓ ꓟ ꓗꓴꓷꓼ ꓟꓶ ꓗꓷ ꓠꓬꓲ ꓪꓴ-ꓢ ꓔꓯ ꓫꓸ ꓟꓳ ꓢꓲ ꓙꓳ ꓒꓵꓽ ꓠꓲꓹ ꓡꓰ ꓙꓳˍ ꓟ ꓡꓰ ꓪꓴ-ꓢ ꓔꓯ ꓣꓱꓽ ꓙ ꓡꓯ ꓕꓱ ꓡꓱ ꓐꓯ ꓠꓬ ꓙꓳ ꓒꓵꓽˍ ꓟ ꓗꓪ ꓐꓰ ꓙꓳˍ ꓟ ꓗꓪ ꓐꓰ ꓪꓴ-ꓢ ꓔꓯ ꓣꓱꓽ ꓙ ꓡꓯ꓿ ꓖꓳ ꓡꓱ ꓠꓬ ꓣꓳ ꓪꓴ-ꓢ ꓦ ꓡꓱ ꓢꓴ ꓐꓴ ꓔꓯ ꓐꓯ ꓔꓬ ꓫꓵꓽ ꓪꓴꓽ ꓪꓴꓽ ꓣꓳ ꓣꓳ ꓞꓳ ꓑ ꓙꓽ ꓙꓽ ꓟꓶ ꓤ ꓮꓽ ꓟ ꓥ ꓟꓲ ꓪꓴ-ꓢ ꓔꓯ ꓙꓳ ꓒꓵꓽ꓾ ꓪꓴ-ꓢ ꓔꓯ ꓣꓱꓽ ꓙ ꓕꓯ ꓪꓴꓸ ꓓꓵ ꓕꓱꓼˍ ꓕꓯ ꓪꓴ-ꓢ ꓟꓬꓱꓽ ꓬꓰˍ ꓕꓯ ꓙꓳˍ ꓟ ꓠꓲꓹ ꓟ ꓒꓵꓽˍ ꓟ ꓠꓲꓹ ꓟ ꓕꓱ ꓟ ꓡꓰ ꓪꓴ-ꓢ ꓔꓯ ꓣꓱꓽ ꓙ ꓕꓱ ꓡꓱ ꓐꓯ ꓫꓵꓽ ꓥꓳ꓿ ꓖꓳ ꓡꓱ ꓠꓬ ꓣꓳ ꓜꓲꓽ ꓣꓳ ꓟꓴ ꓣꓳ ꓠꓲꓹ ꓫꓵˍ ꓪ ꓡꓰ ꓬꓰ ꓐꓯˍ ꓟ ꓟꓽ ꓥ ꓫꓵꓽ꓿ ꓪꓴ-ꓢ ꓐꓯ ꓘꓶꓽ ꓗꓪ ꓙꓳˍ ꓟ ꓡꓰ ꓐꓰ ꓪꓴ-ꓢ ꓔꓯ ꓒꓵꓽˍ ꓟ ꓠꓲꓹ ꓟ ꓪꓴ-ꓢ ꓔꓯ ꓙꓳˍ ꓟ ꓠꓲꓹ ꓟ ꓕꓱ ꓟ ꓗꓪ ꓐꓰ ꓪꓴ-ꓢ ꓔꓯ ꓣꓱꓽ ꓙ꓾ ꓪꓴ-ꓢ ꓡꓰ ꓐꓯˍ ꓟ ꓔꓯ ꓠ ꓠꓹ꓾ ꓪꓴ-ꓢ ꓡꓰ ꓐꓯˍ ꓟ ꓔꓯ ꓛꓳ꓾ ꓪꓴ-ꓢ ꓡꓰ ꓐꓯˍ ꓟ ꓡꓰ ꓐꓰ ꓬꓰ ꓕꓱ ꓡꓱ ꓐꓯˍ ꓟ ꓕꓲ ꓘꓶꓽ ꓥꓳ꓿ ꓪꓴ-ꓢ ꓡꓰ ꓐꓯˍ ꓟ ꓡꓰ ꓐꓰ ꓣꓳ ꓟꓽ ꓬꓰ ꓔꓯ ꓠꓬ ꓙꓳ ꓒꓵꓽˍ ꓟ ꓟꓽ ꓥ ꓫꓵꓽ꓿ ꓪꓴ-ꓢ ꓡꓰ ꓐꓯˍ ꓟ ꓡꓰ ꓐꓰ ꓬꓰˍ ꓐ ꓠꓬ ꓙꓳ ꓒꓵꓽˍ ꓟ ꓥ ꓫꓵꓽ꓿ ꓠꓬꓲꓸ ꓠꓬꓲ ꓣꓳ ꓦ ꓡꓱ ꓢꓴ ꓐꓴ ꓐꓯˍ ꓠꓬ ꓪꓴ-ꓢ ꓔꓯ ꓙꓳ ꓒꓵꓽˍ ꓟ ꓕꓱ ꓟ ꓠꓬ ꓓꓽ ꓪꓴꓸ ꓗꓪ ꓗꓷ ꓔ ꓠ ꓗꓹ꓾ ꓮꓸ ꓫꓵ ꓟꓵꓽ ꓗꓪ ꓔꓬ ꓟꓲ ꓢꓲꓽ ꓒ ꓔꓯˍ ꓟꓲ ꓒꓵꓽ ꓠ ꓗꓹ ꓥꓳ꓾ ꓞꓳ ꓟꓳꓽ ꓔꓯˍ ꓟꓲ ꓒꓵꓽ ꓠ ꓗꓹ ꓥꓳ꓾ ꓙꓲꓽ ꓪꓽ ꓙꓳ ꓢꓴ ꓔꓯˍ ꓟꓲ ꓒꓵꓽ ꓠ ꓗꓹ ꓥꓳ꓿ ꓖꓳ ꓡꓱˍ ꓟꓲ ꓓꓽ ꓪꓴꓸ ꓗꓪ ꓪꓴ-ꓢ ꓔꓯ ꓙꓳ ꓒꓵꓽˍ ꓟ ꓠꓲꓹ ꓟ ꓒꓲꓼ ꓬꓲ ꓝꓲ ꓟꓽ ꓓ꓿ ꓦ ꓡꓱ ꓢꓴ ꓥ ꓔ ꓑꓳꓸ ꓠꓯꓸꓼ ꓗꓪ ꓙꓳ ꓠ ꓗꓹ ꓥ꓿ ꓪꓴ-ꓢ ꓔꓯ ꓙꓳ ꓒꓵꓽ ꓟ ꓬꓲ ꓢꓷꓸ ꓡꓰ ꓓꓴ ꓠꓬ ꓫꓵꓽ ꓬꓰ ꓐꓯ ꓔꓯ ꓪꓴ-ꓢ ꓟꓲꓽ ꓙꓬ ꓗꓪ ꓟꓳꓼ ꓡꓰ ꓫꓵꓽ꓿ ꓟꓴꓽ ꓗꓪ ꓝꓲ ꓓꓴ ꓐꓴˍ ꓟꓲ ꓬꓲ ꓒꓬꓱꓽ ꓟꓬ ꓑꓲꓸ ꓔ ꓬꓲ ꓛꓲ ꓒꓯꓹ ꓑꓲꓸ ꓔ ꓥ ꓪꓴ-ꓢ ꓟꓲꓽ ꓙꓬ ꓗꓪ꓿ ꓮ ꓕꓯ ꓟꓴꓽ ꓗꓪ ꓗꓪ ꓟ ཚོ ꓪꓴꓽ ཚོ་ꓔꓲ 24 ꓣꓳ ꓥ ꓟꓲ ꓪꓴ-ꓢ ꓟꓲꓽ ꓙꓬ ꓗꓪ ꓪꓴ-ꓢ ꓔꓯ ꓙꓳ ꓒꓵꓽ ꓟ ꓠꓯꓸꓼ ꓗꓪ ꓬꓲ ꓪꓽ ꓠꓬꓲ ꓬꓲ ꓪꓽ ꓪꓴꓸ ꓛꓴꓽ ꓕꓱ ꓟ ꓣꓱꓽ ꓗꓷ ꓔ ꓫꓵꓽ ꓡꓱꓸ ꓗꓷ ꓔ ꓫꓵꓽ꓿ ꓪꓴ-ꓢ ꓪꓴ-ꓢ ꓔꓯ ꓫꓱꓸ ꓖꓶ ꓪꓴ-ꓢ ꓔꓯ ꓓꓳꓹ ꓟꓴ ꓢꓲ ꓪꓴ-ꓢ ꓟꓲꓽ ꓙꓬ ꓗꓪ ꓟꓳꓼ ꓡꓰ ꓫꓵꓽ꓿ ꓟ ꓠꓬ ꓪꓴ-ꓢ ꓔꓯ ꓙꓳ ꓒꓵꓽ ꓥ ꓕꓱ ꓡꓱ ꓐꓯ ꓫꓵꓽ꓿ ꓠꓬꓲꓸ ꓠꓬꓲ ꓣꓳꓽ ꓟꓲ ꓪꓴ-ꓢ ꓠꓲꓹ ꓡꓶꓽ ꓛꓳ ꓬꓰˍ ꓟ ꓕꓱ ꓟ ꓠꓯꓸꓼ ꓗꓪ ꓛꓳˍ ꓟ ꓡꓯꓼ ꓟꓽ ꓥ ꓬꓰ ꓠ ꓗꓹ ꓫꓵꓽ꓿ ꓬꓰˍ ꓟ ꓕꓱ ꓟ ꓠꓯꓸꓼ ꓗꓪ ꓪꓴ-ꓢ ꓔꓯ ꓒꓵꓽ ꓠ ꓗꓹ ꓥ꓿ ꓪꓴ-ꓢ ꓡꓰ ꓐꓯ ꓔ ꓟ ꓔꓯ ꓘꓳ ꓙꓰ ꓝꓲ ꓟꓽ ꓓ꓿ ꓐꓯ ꓔ ꓟ ꓫꓱ ꓫꓱ ꓣꓳ ꓖꓳ ꓡꓱ ꓬꓰ ꓠ ꓗꓹ ꓥ꓿ ꓒꓵꓽˍ ꓟ ꓕꓱ ꓟ ꓠꓯꓸꓼ ꓗꓪ ꓦ ꓡꓱ ꓢꓴ ꓐꓴ ꓒꓵꓽˍ ꓟ ꓠꓯꓸꓼ ꓗꓪ ꓠꓬ ꓡꓱꓽ ꓬꓲ ꓕꓳ ꓶ 25 ꓕꓱ 17 ꓝꓲꓸ ꓗꓪ ꓠꓬ ꓡꓰ ꓐꓯ ꓔ ꓐꓯ ꓕꓯ ꓠꓴ ꓪꓽ ꓮꓽ ꓟ ꓔꓯˍ ꓟꓲ ꓕꓽ ꓒꓯꓸ ꓡꓯꓽ ꓘꓳ ꓪꓴ-ꓢ ꓔꓯ ꓙꓳ ꓒꓵꓽ ꓕꓱ ꓡꓱ ꓐꓯ ꓫꓵꓽ꓿ ꓕꓱ ꓟ ꓠꓬ ꓟꓬꓱꓽ ꓬꓰ ꓡꓳꓸ ꓬꓰ ꓢꓴ ꓶꓻ ꓡꓯꓼ ꓟꓴ ꓢꓴ ꓔꓯˍ ꓟꓲ ꓐꓯˍ ꓥꓳ꓿ ꓛꓳꓽ ꓒꓯꓹ ꓞꓳ ꓤ ꓔꓯ ꓕꓽ ꓒꓯꓸ꓾ ꓟꓬꓱꓽ ꓬꓰ ꓖꓳ ꓗꓪ ꓕꓽ ꓒꓯꓸ꓾ ꓕꓽ ꓗꓶꓸ꓾ ꓕꓽ ꓖꓳꓼ ꓕꓱ ꓡꓱ ꓬꓰˍ ꓟ ꓠꓬ ꓪꓴ-ꓢ ꓔꓯ ꓙꓳ ꓒꓵꓽˍ ꓟ ꓥ ꓐꓯ ꓫꓵꓽ꓿ ꓣꓳ ꓪꓴ-ꓢ ꓔꓯ ꓟꓽ ꓙꓳ ꓒꓵꓽˍ ꓐ ꓠꓬ ꓗꓶꓸ ꓠꓬꓲ ꓒꓯꓸ ꓠꓬꓲ ꓖꓳꓼ ꓠꓬꓲ ꓕꓱ ꓡꓱ ꓬꓰ ꓔꓬ ꓥꓳ꓿ ꓦ ꓡꓱ ꓢꓲ ꓥ ꓢꓲ ꓠꓬꓲ ꓖꓳ ꓡꓱ ꓬꓰ ꓔꓬ ꓐꓷˍ ꓠꓬ ꓪꓴ-ꓢ ꓔꓯ ꓟꓽ ꓙꓳ ꓒꓵꓽ ꓐꓯˍ ꓟ ꓬꓲ ꓗꓸ ꓚꓵ ꓡꓳꓸ ꓓꓳ ꓡ ꓫꓵꓽ꓿ ꓪꓴ-ꓢ ꓔꓯ ꓙꓳ ꓒꓵꓽˍ ꓠꓬ ꓪꓴ-ꓢ ꓔꓯ ꓙꓳˍ ꓟ ꓑꓶꓸ ꓓꓴ ꓪꓴ-ꓢ ꓔꓯ ꓒꓵꓽˍ ꓟ ꓑꓶꓸ ꓓꓴ ꓪꓴ-ꓢ ꓡꓰ ꓕꓽ ꓬꓰ ꓐꓯˍ ꓟ ꓠꓬ ꓟꓽ ꓬꓰˍ ꓫꓵꓽ꓿ ꓣꓳ ꓦ ꓡꓱ ꓢꓴ ꓐꓴ ꓠꓬ ꓞꓳ ꓟꓳꓽ ꓔꓯ ꓒꓵꓽ ꓠ ꓗꓹ꓾ ꓣꓳ ꓔꓯ ꓢꓲ ꓗꓪ ꓞꓲ ꓪꓴꓽ ꓢꓴ ꓔꓯ ꓒꓵꓽ ꓠ ꓗꓹ꓿ ꓒꓵꓽˍ ꓟ ꓕꓱ ꓟ ꓔꓯ ꓢꓲꓽ ꓫꓬ ꓕꓳ ꓶ ꓗꓪ ꓠꓬ ꓛꓬ ꓣꓱꓽ ꓕꓱ ꓡꓱ ꓐꓯ ꓔ ꓐꓷˍ ꓥ꓿ ꓛꓬ ꓣꓱꓽ ꓐꓯ ꓕꓯ ꓟꓽ ꓙꓽ ꓜꓲꓼ ꓢꓴ ꓠꓬ ꓟꓽ ꓙꓽ ꓜꓲꓼ ꓛꓬ ꓣꓱꓽ ꓐꓯˍ ꓟ ꓕꓱ ꓟ ꓠꓬ ꓥꓪ ꓡꓰ ꓢꓴ ꓔꓯ ꓟꓽ ꓠ ꓠꓬꓲ ꓠꓬ ꓟꓽ ꓙꓽ ꓜꓲꓼ ꓛꓬ ꓣꓱꓽ ꓐꓯˍ ꓟ ꓕꓱ ꓕꓲ ꓘꓶꓽ ꓮꓸ ꓫꓵ ꓔꓯ ꓐꓯˍ ꓐꓯˍ ꓟ ꓑꓱ ꓡꓯ ꓟꓲ ꓚꓰ ꓥꓳꓽ ꓗꓪ ꓬꓲ ꓠꓹ ꓕꓯ ꓞꓳ ꓒꓵꓽ ꓕꓱ ꓡꓱ ꓢꓲ ꓐꓯ ꓔ ꓥ ꓥ꓿ ꓟꓸ ꓟꓲ ꓗꓪ ꓛꓬ ꓣꓱꓽ ꓕꓱ ꓡꓱ ꓐꓯ ꓔ ꓟꓲ ꓚꓰ ꓥꓳꓽ ꓗꓪ ꓟꓸ ꓟꓲ ꓗꓪ ꓡꓳꓸ ꓠꓬꓲ ꓕꓽ ꓠꓬ ꓞꓳ ꓒꓵꓽ ꓒꓵꓽ ꓕꓱ ꓡꓱ ꓢꓲ ꓐꓯˍ ꓫꓵꓽ꓿ ꓢꓴ ꓟꓲꓽ ꓙꓬ ꓗꓪ ꓗꓴꓸ ꓗꓴꓸ ꓕꓱ ꓡꓱ ꓢꓲ ꓙꓬ ꓥꓳ ꓐꓯˍ ꓖꓶ ꓟ ꓖꓶ ꓢꓴ ꓔꓯ ꓒꓵꓽˍ ꓫꓵꓽ ꓥ ꓫꓵꓽ꓿ ꓟꓯꓼ ꓒ ꓥ ꓠꓬ ꓬꓲ ꓜꓲꓽ ꓒ ꓟ ꓟꓳꓻ ꓕꓯ ꓕꓱ ꓡꓱ ꓬꓰ ꓖꓶ ꓪꓴꓸ ꓟ ꓠꓬ ꓛꓬ ꓣꓱꓽ ꓥ ꓢꓲ ꓐꓯ ꓔ ꓫꓵꓽ ꓟꓸ ꓟꓲ ꓗꓪ꓿ ꓖꓳ ꓡꓱ ꓟꓲ ꓖꓳ ꓟ ꓖꓶ ꓬꓲ ꓔꓯ ꓒꓵꓽˍ ꓫꓵꓽ ꓥ ꓫꓵꓽ꓿ ꓬꓲ ꓙꓲꓽ ꓪꓽ ꓔꓯ ꓛꓳ ꓢꓲ ꓒꓵꓽˍ ꓫꓵꓽ꓿ ꓮ ꓕꓯ ꓒꓵꓽ ꓕꓱ ꓡꓱ ꓢꓲ ꓐꓯ ꓔ ꓥ ꓥ꓿ ꓓꓳ ꓙꓰ ꓕꓳ ꓶ 19 ꓕꓱ 32 ꓝꓲꓸ ꓗꓪˍ ꓟꓲ ꓖꓳ ꓡꓱ ꓐꓯ ꓔ ꓥꓳ꓿ ꓒꓵꓽ ꓠꓯꓹ ꓟ ꓡ ꓞꓳ ꓔꓯ ꓒꓵꓽ꓾ ꓧꓳꓽ ꓢꓴ ꓔꓯ ꓒꓵꓽ꓾ ꓙꓲꓽ ꓢꓴ ꓔꓯ ꓒꓵꓽ꓾ ꓙꓲꓽ ꓪꓽ ꓙꓳ ꓢꓴ ꓔꓯ ꓒꓵꓽ꓾ ꓕꓲ ꓣꓳ ꓛꓳ ꓕꓲ ꓣꓳ ꓒꓵꓽ ꓡꓯꓽ ꓘꓳ ꓐꓯˍ ꓟ ꓟꓲ ꓖꓳ ꓟ ꓡꓰ ꓫꓵꓽ ꓔꓯ ꓐꓯˍ ꓥ꓿ ꓖꓳ ꓡꓱ ꓠꓬꓲ ꓣꓳ ꓠꓬ ꓞꓲ ꓪꓴꓽ ꓢꓴ ꓟꓳꓽ ꓢꓴ ꓧꓳꓽ ꓢꓴ ꓔꓯ ꓒꓵꓽ ꓠꓯꓹ ꓟ ꓕꓱ ꓟ ꓠꓬ ꓪꓴ-ꓢ ꓕꓵꓼ ꓪ ꓥ ꓒꓵꓽ꓿ ꓥ ꓠꓬ ꓙꓳ ꓒꓵꓽ ꓐꓯˍ ꓟ ꓕꓱ ꓟ ꓠꓬ ꓕꓵꓼ ꓪꓽ ꓥ ꓥ꓿ ꓕꓵꓼ ꓪ ꓐꓯ ꓔꓯ ꓬꓲ ꓠ ꓗꓹ ꓫꓵꓽ ꓕꓲ ꓫꓵꓽ ꓔꓯ ꓐꓯ ꓔꓬ ꓫꓵꓽ꓿ ꓮ ꓔꓯ ꓮꓽ ꓐꓽ ꓮ ꓟ ꓙꓳ ꓢꓲ ꓡꓯ ꓥꓳ ꓥ꓿ ꓔꓯ ꓗꓪ ꓟꓲ ꓠꓯ ꓕꓱ ꓟ ꓗꓪ ꓠꓬ ꓮꓽ ꓐꓽ ꓟꓽ ꓙꓳ ꓙꓳ ꓮ ꓟ ꓟꓽ ꓙꓳ ꓙꓳ ꓠꓬ ꓟꓽ ꓦꓵ ꓡ꓿ ꓬꓰ-ꓢꓴ ꓡꓰ ꓟꓲ ꓠꓯ ꓗꓪ ꓡꓻ ꓕꓯ ꓮ ꓟ ꓙꓳ ꓥ꓿ ꓮ ꓟ ꓗꓪ ꓙꓳ ꓦꓵ ꓡ ꓥ꓿ ꓣꓳ ꓮꓽ ꓙꓵ ꓟꓯꓸ ꓔꓱꓹ ꓡꓰ ꓦꓵ ꓡ ꓫꓬ ꓡꓰ ꓥꓳ꓿ ꓦꓵ ꓡ ꓢꓲ ꓮꓽ ꓟ ꓥ ꓟꓲ ꓮꓽ ꓐꓽ ꓮ ꓟ ꓔꓯ ꓒꓵꓽ ꓙꓰ꓿ ꓓꓳ ꓙꓰ ꓕꓳ ꓶ 20 ꓕꓱ 12 ꓝꓲꓸ ꓗꓪ ꓠꓬ ꓮꓽ ꓐꓽ ꓮ ꓟ ꓔꓯ ꓒꓵꓽ ꓕꓱ ꓡꓱ ꓐꓯ ꓔ꓿ ꓬꓲ-ꓩꓴ-ꓢꓳ 6 ꓕꓱ 1 ꓝꓲꓸ ꓗꓪ ꓟꓲ ꓮꓽ ꓐꓽ ꓮ ꓟ ꓔꓯ ꓒꓵꓽ ꓙꓳ꓿ ꓤ ꓠꓱ ꓤ ꓐꓴ ꓠꓬ ꓮꓽ ꓐꓽ ꓮ ꓟ ꓔꓯ ꓒꓵꓽ ꓙꓳ꓿ ꓗꓳ-ꓡꓳ-ꓫꓵ ꓕꓳ ꓶ 3 ꓕꓱ 20 ꓝꓲꓸ ꓗꓪ ꓟꓲ ꓕꓱ ꓡꓱ ꓐꓯ ꓔ꓿ ꓤ ꓠꓱ ꓐꓴ ꓮ ꓕꓯꓽ ꓟꓲ ꓠꓴ ꓪꓽ ꓐꓹ ꓐ ꓟꓹ ꓟ ꓔꓯ ꓒꓵꓽ ꓕꓱ ꓡꓱ ꓬꓰˍ ꓟ ꓠꓬ ꓢꓲ ꓒꓽ ꓠꓲꓹ ꓒꓴ ꓓꓴ ꓥ ꓡꓳ꓿ ꓪꓴꓸ ꓠꓲ ꓞꓳ ꓟꓳꓽ ꓔꓯ ꓒꓵꓽˍ ꓟ ꓮꓽ ꓐꓽ ꓮ ꓟ ꓔꓯ ꓒꓵꓽˍ ꓟ ꓕꓱ ꓟ ꓠꓬ ꓪꓴ-ꓢ ꓮꓽ ꓘꓶꓸ ꓠꓲꓹ ꓒꓴ ꓥ꓿ ꓟꓽ ꓬꓲ ꓟꓽ ꓓꓻ ꓫꓵꓽ ꓕꓲ ꓫꓵꓽ ꓥ꓿ ꓕꓲ ꓐꓱ ꓠꓬ ꓮꓽ ꓐꓽ ꓮ ꓟ ꓔꓯ ꓒꓵꓽˍ ꓥ ꓐꓯˍ ꓟ ꓠꓬ ꓮ ꓡꓲ ꓫꓵꓽ ꓔꓯ ꓡꓳꓸ ꓟꓳˍ ꓐꓯˍ ꓕꓯ ꓮꓽ ꓐꓽ ꓮ ꓟ ꓫꓵꓻ ꓕꓯ ꓡꓲꓽ ꓜꓴ ꓟ ꓐꓲ ꓐꓲ ꓫꓬꓹ ꓖꓶ꓾ ꓮꓽ ꓘꓶꓸ ꓒꓵꓽ ꓠ ꓫꓬꓹ ꓖꓶ꓿ ꓕꓲ ꓘꓳꓼ ꓗꓳꓸ ꓙꓰ ꓠꓬ ꓡꓲꓽ ꓜꓴ ꓟ ꓫꓬꓽ ꓫꓬꓽ ꓫꓬꓹ ꓜꓽ ꓠꓬꓲ ꓓꓳ ꓠꓬꓲ ꓬꓰ꓿ ꓮ ꓕꓯ ꓟ ꓠꓬ ꓮꓽ ꓐꓽ ꓮ ꓟ ꓔꓯ ꓒꓵꓽˍ ꓥ ꓔꓲ ꓐꓯ ꓔꓬ ꓫꓵꓽ꓿ ꓗꓳꓸ ꓟ ꓠꓬ ꓓꓵꓽ ꓙ ꓟꓽ ꓜꓳ꓿ ꓮꓽ ꓐꓽ ꓮ ꓟ ꓔꓯ ꓒꓵꓽ ꓢꓴ ꓠꓬ ꓬꓰ ꓠ ꓗꓹ ꓐꓯ ꓔꓯ ꓮꓽ ꓐꓽ ꓮ ꓟ ꓢꓯꓸ ꓔꓬ ꓕꓯ ꓮꓽ ꓐꓽ ꓮ ꓟ ꓔꓯ ꓣꓱꓽ ꓙ ꓠ ꓗꓹ ꓫꓵꓽ꓿ ꓔꓱꓹ ꓠꓬꓲ ꓙ ꓠ ꓗꓹ ꓫꓵꓽ꓿ ꓫꓵꓻ ꓗꓷ ꓗꓸ ꓠꓯꓸ ꓠꓬ ꓖꓪ ꓡꓲꓽ ꓜꓴ ꓗꓪ ꓔꓯ ꓟ ꓠꓬ ꓮꓽ ꓐꓽ ꓮ ꓟ ꓟꓽ ꓥ꓿ ꓦ ꓡꓱ ꓢꓴ ꓥ ꓐꓴ ꓠꓬ ꓪꓴ-ꓢ ꓔꓯ ꓗꓪ ꓙꓰ ꓗꓷꓳ꓿ ꓟꓽ ꓦ ꓡꓱ ꓢꓴ ꓥ ꓐꓴ ꓠꓬ ꓠꓲꓽ ꓔꓯ ꓗꓪ ꓙꓰ ꓗꓷꓳ꓿ ꓡꓲꓽ ꓜꓴ ꓗꓪ ꓟꓽ ꓔꓬꓳ꓿ ꓡꓲꓽ ꓜꓴ ꓔꓯ ꓒꓵꓽ ꓔꓬ ꓟ ꓠꓬ ꓬꓲ ꓖꓳ꓿ ꓮꓽ ꓐꓽ ꓮ ꓟ ꓔꓯ ꓒꓵꓽ ꓟ ꓟꓽ ꓥ꓿ ꓖꓳ ꓡꓱ ꓠꓬꓲ ꓮꓽ ꓐꓽ ꓮ ꓟ ꓔꓯ ꓒꓵꓽ ꓢꓴ ꓞꓳ ꓟꓳꓽ ꓔꓯ ꓒꓵꓽ ꓢꓴ ꓠꓬ ꓮꓽ ꓐꓽ ꓮ ꓟ ꓢꓯꓸ ꓔꓬ ꓕꓯ ꓮꓽ ꓐꓽ ꓮ ꓟ ꓔꓯ ꓣꓱꓽ ꓙ ꓬꓰ ꓙ ꓕꓱ ꓡꓱ ꓬꓰˍ ꓟ ꓥ ꓡꓳ ꓥ꓿ ꓣꓳ-ꓟ ꓕꓳ 13 ꓕꓱ 1 ꓝꓲꓸ ꓗꓪ ꓐꓰ 5 ꓝꓲꓸ ꓗꓪ ꓐꓯˍ ꓟ ꓠꓬ ꓙꓲ ꓪꓽ ꓙꓳ ꓢꓴ ꓔꓯ ꓒꓵꓽ ꓙꓳ꓾ ꓢꓲꓽ ꓒ ꓪ ꓔꓲ ꓔꓯ ꓒꓵꓽ ꓐꓯˍ ꓟ ꓔꓱꓹ ꓕꓲ ꓘꓶꓽ ꓥꓳ ꓥ꓿ ꓕꓱ ꓟ ꓔꓯ ꓵ ꓥꓳ ꓥ꓿ 1 ꓝꓲꓸ ꓗꓪ ꓐꓰ 5 ꓝꓲꓸ ꓗꓪ ꓛꓲ ꓵ ꓥꓳ꓿ ꓮ ꓡꓲ ꓐꓯ ꓔ ꓐꓯ ꓕꓯ ꓙꓲ ꓪꓽ ꓙꓳ ꓢꓴ ꓐꓴ ꓡꓰ ꓙꓲˍ ꓟ ꓔꓯ ꓒꓵꓽ ꓛꓳ꓿ ꓪꓴ-ꓢ ꓗꓪ ꓐꓰ ꓟꓽ ꓥ ꓠꓬ ꓮꓽ ꓟˍ ꓟꓲ ꓮꓸ ꓫꓵ ꓙꓲ ꓪꓽ ꓟꓽ ꓙꓳ꓿ ꓮ ꓡꓲꓳ ꓐꓯ ꓠꓬ ꓙꓲ ꓪꓽ ꓣꓱꓽ ꓔꓬ ꓢꓴ ꓠꓬ ꓪꓴ-ꓢ ꓡꓰ ꓝꓲ ꓔ ꓟ ꓥ ꓡꓳ꓿ ꓙꓲ ꓪꓽ ꓣꓱꓽ ꓔꓬ ꓢꓴ ꓔꓯ ꓔꓳꓹ ꓢꓴ ꓠꓬ ꓪꓴ-ꓢ ꓡꓰ ꓝꓲ ꓔ ꓟ ꓔꓯ ꓔꓳꓹˍ ꓟ ꓥ ꓠꓬꓲ ꓛꓬꓻ ꓒꓵꓽ ꓟꓶˍ ꓥꓳ꓿ ꓙꓲˍ ꓟ ꓬꓰ ꓢꓴ ꓠꓬ ꓙꓲ ꓪꓽ ꓙꓳ ꓢꓴ ꓐꓴ ꓔꓯ ꓙꓳ ꓟꓽ ꓛꓵ꓿ ꓟꓽ ꓙꓲ ꓟ ꓬꓰ ꓢꓴ ꓠꓽ ꓙꓳ ꓠ ꓗꓹ ꓡꓳ꓿ ꓙꓲ ꓪꓽ ꓣꓱꓽ ꓢꓴ ꓠꓽ ꓠꓴ ꓪꓽ ꓔꓯ ꓙꓲ ꓖꓴ ꓟꓶ ꓡꓰ ꓝꓲ ꓠꓹ ꓟ ꓪꓴ-ꓢ ꓔꓯ ꓣꓱꓽ ꓙ ꓢꓴ ꓥ ꓡꓳ꓿ ꓬꓲ ꓮꓸ ꓕꓽ ꓓꓱꓼˍ ꓟ ꓠꓬ ꓮꓽ ꓔꓳ ꓓꓱꓼˍ ꓟ ꓟꓽ ꓥ꓿ ꓠꓴ ꓟꓽ ꓙꓲˍ ꓟ ꓬꓰ ꓕꓯ ꓠꓽ ꓙꓳ ꓠꓯꓹ ꓟ ꓥ ꓡꓳ꓿ ꓬꓲ ꓠꓬ ꓪꓴ-ꓢ ꓔꓯ ꓣꓱꓽ ꓙ ꓢꓴ ꓥ ꓢꓲ ꓟꓽ ꓙꓲ ꓢꓴ ꓔꓯ ꓦꓶꓻ ꓠꓲꓹ ꓡꓰ ꓪꓽ ꓛꓵꓽ ꓝꓱꓹ ꓖꓶ ꓢꓴ ꓥ ꓡꓳ꓿ ꓖꓳ ꓡꓱ ꓠꓬꓲ ꓠꓴ ꓪꓽ ꓠꓬ ꓙꓲꓽ ꓪꓽ ꓙꓳ ꓢꓴ ꓡꓰ ꓙꓲˍ ꓟ ꓔꓯ ꓛꓳ꓾ ꓪꓴ-ꓢ ꓠꓲꓹ ꓡꓶꓽ ꓔꓯ ꓛꓳˍ ꓟ ꓡꓰ ꓟꓽ ꓞꓲ ꓦꓲ ꓠꓲꓹ ꓑꓶꓸ ꓓꓴˍ ꓟꓲ ꓒꓵꓽ ꓛꓳ ꓠꓬꓲ꓿ ꓖꓳ ꓡꓱ ꓠꓬꓲ ꓠꓬꓲꓸ ꓠꓬꓲ ꓕꓱ ꓟ ꓠꓬ ꓪꓴ-ꓢ ꓦ ꓡꓱ ꓢꓴ ꓔꓯ ꓟꓸ ꓖꓶ ꓔ ꓥꓳ꓿ ꓟꓽ ꓦ ꓡꓱ ꓢꓴ ꓡꓰ ꓢꓲꓽ ꓒ ꓔꓯ ꓒꓵꓽ ꓗꓪ꓾ ꓪ ꓔꓲ ꓔꓯ ꓒꓵꓽ ꓗꓪ꓾ ꓙꓲꓽ ꓪꓽ ꓙꓳ ꓢꓴ ꓔꓯ ꓒꓵꓽ ꓗꓪ꓾ ꓙꓲꓽ ꓪꓽ ꓙꓳ ꓢꓴ ꓕꓱ ꓟ ꓠꓬ ꓣꓳ ꓔꓯ ꓔꓱꓹ ꓠꓬꓲ ꓙ ꓢꓴ ꓥ ꓙꓳ꓿ ꓖꓳ ꓡꓱ ꓠꓬꓲ ꓒꓵꓽ ꓪꓴ-ꓢ ꓡꓰ ꓖꓶ ꓔ ꓟ ꓙꓲꓽ ꓪꓽ ꓕꓱ ꓟ ꓗꓪ ꓐꓰ ꓬꓲ ꓠꓬ ꓣꓱꓽ ꓔꓬ ꓫꓵꓽ ꓥ꓾ ꓡꓳꓸ ꓙ ꓔꓬ ꓫꓵꓽ ꓥ꓾ ꓮ ꓕꓽ ꓓꓱꓼ ꓔꓬ ꓫꓵꓽ ꓥ꓾ ꓡꓽ ꓛꓴꓸ ꓔꓯꓹ ꓔꓬ ꓫꓵꓽ ꓥ꓾ ꓬꓲ ꓔꓯ ꓙꓳ ꓒꓵꓽ꓾ ꓬꓲ ꓔꓯ ꓒꓵꓽ ꓕꓱ ꓡꓱ ꓐꓯˍ ꓥ ꓥ꓿ ꓖꓳ ꓡꓱ ꓠꓬꓲ ꓢꓲꓽ ꓒ ꓔꓯ ꓒꓵꓽ ꓠ ꓗꓹ ꓟ ꓟꓲ ꓢꓲꓽ ꓫꓬ ꓕꓳ ꓗꓪ ꓫꓬꓼ ꓫꓬ ꓡꓰ ꓐꓯ ꓔ꓿ ꓪꓴꓸ ꓔꓯ ꓦꓲ ꓠꓲꓹ ꓑꓶꓸ ꓓꓴˍ ꓟꓲ ꓙꓳ ꓒꓵꓽ ꓐꓯ ꓫꓵꓽ ꓥ꓿ ꓪꓴ-ꓢ ꓐꓯ ꓘꓶ ꓗꓪ ꓢꓲꓽ ꓒ ꓔꓯ ꓒꓵꓽ ꓙꓲꓽ ꓪꓽ ꓕꓱ ꓟ ꓪꓴ-ꓢ ꓡꓰ ꓖꓶ ꓔ ꓡꓳ ꓐꓯˍ ꓟ ꓑꓶꓸ ꓓꓴ ꓦꓲ ꓠꓲꓹ ꓕꓱ ꓟ ꓗꓪ ꓐꓰˍ ꓟꓲ ꓒꓵꓽ ꓕꓱ ꓡꓱ ꓐꓯ ꓫꓵꓽ꓿ ꓟꓳꓻ ꓕꓯ ꓡꓰ ꓒꓵꓽ꓾ ꓟꓽ ꓟꓳꓻ ꓕꓯ ꓠꓬꓲ ꓕꓽ ꓒꓵꓽ ꓕꓱ ꓡꓱ ꓐꓯ ꓫꓵꓽ ꓟꓽ ꓥ ꓫꓵꓽ꓿ ꓢꓴ ꓦꓲ ꓗꓪ ꓟꓲꓽ ꓬꓰ ꓢꓴ ꓪꓽ ꓤ ꓬꓰ ꓢꓴˍ ꓟꓲ ꓬꓲ ꓢꓲ ꓒꓽ ꓟ ꓟꓳꓻ ꓕꓯ ꓠꓬ ꓗꓶꓸ ꓢꓯꓼ ꓕꓵꓼ ꓟꓽ ꓟꓳꓻ ꓕꓲ ꓑꓽ ꓟ ꓠꓬ ꓡꓰ ꓬꓰ ꓠꓲꓹ ꓫꓵˍ ꓬꓰ ꓠꓽ ꓠꓲꓹ ꓫꓵˍ ꓠꓽ ꓕꓲ ꓬꓲ ꓔꓯ ꓟ ꓠꓬ ꓙꓳ ꓒꓵꓽ ꓟ ꓟꓽ ꓥ ꓐꓯ ꓫꓵꓽ꓿ ꓟꓳꓻ ꓡꓰ ꓖꓳ ꓡꓰ ꓟꓽ ꓟꓳꓻ ꓡꓰ ꓖꓳ ꓡꓰ ꓥꓳ꓿ ꓦꓲ ꓠꓲꓹ ꓗꓪ ꓐꓰ ꓞꓳ ꓒꓵꓽ ꓕꓱ ꓡꓱ ꓐꓯ ꓫꓵꓽ꓿ ꓮ ꓕꓱ ꓟ ꓔꓯ ꓡꓳꓸ ꓠꓬ ꓕꓯ ꓢꓲꓽ ꓒ ꓔꓯ ꓒꓵꓽ ꓐꓯˍ ꓟ ꓔꓯ ꓡꓳꓸ ꓠꓬ ꓕꓯ ꓧꓪ ꓒꓴ ꓟꓵꓽ ꓗꓪ ꓟꓶ ꓒꓬꓱꓼ ꓔꓯ ꓟ ꓔꓯ ꓡꓳꓸ ꓠꓬ ꓕꓯ ꓥꓪ ꓗꓶꓸ ꓓꓵꓽ ꓙ ꓟꓶ ꓔꓬ꓿ ꓘꓳ-ꓪꓲ ꓠꓻ ꓓꓴ ꓕꓱ ꓟ ꓑꓶꓸ ꓓꓴ ꓧꓪ ꓒꓴ ꓟꓵꓽ ꓗꓪ ꓛꓳꓼ ꓑꓯꓸ ꓗꓪ ꓦ ꓢꓲ ꓠꓲ ꓑ ꓕꓲ ꓑ ꓕꓲ ꓕꓽ ꓠꓬꓹ ꓗꓳꓸ ꓡꓰ ꓦ ꓡꓯꓽ ꓘꓳ ꓬꓲ ꓜꓴꓻ ꓕꓽ ꓜꓲꓼ ꓟꓷꓽ ꓠꓷꓹ ꓑꓲꓸ ꓕꓱ ꓡꓱ ꓐꓯˍ ꓥ ꓟꓲ ꓒꓵꓽ ꓢꓴ ꓟ ꓕꓲ ꓜꓴ꓾ ꓟꓽ ꓒꓵꓽ ꓢꓴ ꓟ ꓕꓲ ꓜꓴ꓿ ꓮ ꓕꓯ ꓢꓲꓽ ꓒ ꓘꓴꓽ ꓗꓪˍ ꓟꓲ ꓟꓽ ꓒꓵꓽ ꓢꓴ ꓔꓯ ꓔ ꓙ ꓢꓴ ꓡꓰ ꓕꓲ ꓩꓴꓸ ꓙꓳˍ꓿ ꓮ ꓟꓶ ꓠꓬ ꓒꓳꓹ ꓔꓳꓹ ꓔꓬ ꓢꓴ ꓙꓳ ꓥ꓾ ꓢꓴ ꓔꓬ ꓢꓴ ꓕꓱ ꓡꓱ ꓙꓳ ꓢꓲ ꓠꓬꓲ ꓖꓳ ꓡꓱ ꓢꓴ ꓔꓬ ꓢꓴ ꓕꓲ ꓜꓴꓻ ꓟ ꓔꓯ ꓠꓬ ꓢꓲꓽ ꓒ ꓪ ꓔꓲ ꓣꓱꓽ ꓢꓴ ꓡꓰ ꓐꓯ ꓕꓯ ꓠꓬ ꓕꓽ ꓢꓴ ꓝꓲ ꓕꓱ ꓡꓱ ꓐꓯ ꓢꓲ ꓠꓬꓲ ꓟꓯꓼ ꓟꓲ ꓝꓲ ꓩꓴ ꓗꓷ ꓫꓵꓽ ꓗꓽ ꓙ ꓢꓴ꓿ ꓖꓳ ꓕꓲ ꓧꓳꓽ ꓟ ꓠꓬ ꓢꓴ ꓟ ꓡꓰ ꓟꓽ ꓥ꓿ ꓦꓲ ꓡꓰ ꓮ ꓔꓳ ꓛꓴ ꓩꓴ ꓗꓷ ꓢꓲꓽ ꓒ ꓟꓲꓽ ꓬꓰ ꓔꓶꓸ ꓡꓰ ꓔꓲ ꓐꓬ ꓩꓴ ꓗꓷ ꓖꓳ ꓕꓱ ꓡꓱ ꓬꓰ ꓫꓵꓽ꓿ ꓖꓳ ꓡꓱ ꓬꓰ ꓟ ꓔꓯ ꓗꓽ ꓢꓴ ꓢꓲꓽ ꓒ ꓪ ꓔꓲ ꓡꓰ ꓝꓲ ꓩꓴ ꓡ ꓔꓯ ꓡꓳ ꓒꓱ ꓗꓪ ꓙꓲꓽ ꓢꓴ ꓖꓳ ꓟ ꓡꓰ ꓖꓳ ꓕꓲ ꓜꓴꓻ ꓟ ꓔꓯ ꓢꓲ ꓢꓯꓼ ꓖꓶ ꓠꓬꓲ ꓫꓵꓽ꓿ ꓮꓽ ꓘꓶꓸ ꓬꓰ ꓢꓲ ꓐꓯ ꓫꓵꓽ ꓮꓽ ꓘꓶꓸ ꓬꓰ꓿ ꓢꓲꓽ ꓒ ꓛꓳ ꓢꓲꓽ ꓒ ꓟꓽ ꓠ ꓠꓹ ꓡꓯꓽ ꓘꓳ꓾ ꓙꓲꓽ ꓪꓽ ꓔꓯ ꓟꓽ ꓒꓵꓽ ꓡꓯꓽ ꓘꓳ꓿ ꓕꓱ ꓡꓱ ꓡꓳꓸ ꓟꓳˍ ꓥ꓿ ꓬꓳ-ꓦ ꓡꓱ ꓢꓴ ꓐꓴ ꓐꓯ ꓠꓬ ꓪꓻ ꓜꓲ ꓕꓱ ꓡꓱ ꓬꓲ ꓙꓲꓽ ꓟꓽ ꓙꓳ꓿ ꓪꓴ-ꓢ ꓕꓳ ꓶ ꓗꓪ ꓐꓯ ꓕꓯ ꓙꓲ ꓪꓽ ꓙꓳ ꓢꓴ ꓔꓯ ꓒꓵꓽ ꓕꓱ ꓡꓱ ꓐꓯˍ ꓥ꓿ ꓧꓪꓽ ꓒꓴ ꓟꓵꓽ ꓗꓪ ꓘꓳ-ꓪꓲ ꓠꓻ ꓓꓴ ꓕꓱ ꓟ ꓑꓶꓸ ꓓꓴ ꓬꓲ ꓢꓯꓹ ꓟꓽ ꓝꓲ ꓫꓵ ꓖꓳ꓾ ꓔꓲ ꓢꓯꓹ ꓥꓪ ꓟꓶ ꓚꓲ ꓫꓵ ꓖꓳ꓿ ꓠꓻ ꓢꓴ ꓡꓰ ꓠꓬꓲ ꓡꓲ ꓡ ꓛꓲ ꓙꓳ ꓡꓳ꓾ ꓡꓲ ꓞꓲ ꓢꓯꓹ ꓛꓲ ꓕꓱ ꓡꓱ ꓙꓳ ꓡꓳ꓿ ꓮꓸ ꓫꓵ ꓑꓶꓸ ꓓꓴ ꓕꓲ ꓟꓬ ꓙꓳ ꓔꓬ ꓢꓲ ꓒ ꓕꓵꓼ ꓪ ꓔꓯ ꓟꓽ ꓒꓵꓽ ꓛꓳ꓿ ꓬꓲ ꓜꓲꓼ ꓬꓲ ꓟꓴ ꓩꓴ ꓗꓷ ꓔ ꓟ ꓗꓴꓷꓼ ꓗꓪ ꓔꓬ ꓟ ꓥꓪ ꓙꓲꓽ ꓪꓽ ꓙꓳ ꓮ ꓡꓲ ꓬꓰ ꓡꓰ ꓥꓪ ꓔꓯ ꓓꓻ ꓥ ꓕꓱ ꓡꓱ ꓓꓵꓽ ꓙ ꓬꓲ꓿ ꓢꓲ ꓒ ꓡꓰ ꓕꓽ ꓙꓰ ꓦꓲ ꓘꓴ ꓗꓪ ꓡꓰ ꓔꓬ ꓐꓯ ꓕꓯ ꓞꓳ ꓟꓳꓽ ꓕꓲ ꓣꓳ ꓟ ꓖꓳ ꓡꓱ ꓔꓬ ꓓꓴ ꓦ ꓐꓯ ꓟ ꓟ ꓔꓬ ꓗꓳꓸ ꓡ ꓕꓯ ꓗ ꓫꓵ ꓖꓳ ꓟ ꓖꓳ ꓡꓱ ꓔꓶ ꓔ ꓟ ꓩꓴ ꓗꓷ ꓔꓯ ꓦꓬꓼ ꓟ ꓬꓲ ꓛꓳꓽ ꓒꓯꓹ ꓞꓳ ꓤ ꓐꓴ ꓠꓬ ꓜꓽ ꓓꓴ ꓜꓽ ꓠꓲ ꓑꓯꓹ ꓬꓰ ꓔꓬ ꓓꓴ ꓬꓲ ꓖꓶ ꓩꓴ ꓗꓷ ꓟꓳ ꓙꓰ ꓓꓻ ꓣꓱ ꓫꓬ ꓠꓬꓲ ꓥꓪ ꓧꓶ ꓔꓯ ꓙꓰ ꓠꓬ ꓟ ꓢꓲ ꓙꓰ ꓗꓷ ꓕꓯ ꓜꓽ ꓠꓬꓲ ꓓꓳ ꓠꓬꓲ ꓢꓲ ꓬꓲꓼ ꓡ ꓗꓷ ꓕꓯ ꓠꓹ ꓟ ꓟꓯꓼ ꓔꓯꓹ ꓡꓳ ꓠꓬꓲ ꓫꓸ ꓠꓯ ꓠꓬꓲ ꓠꓯ ꓝꓲ ꓦꓬꓼ ꓖꓶ ꓙꓳ ꓪ ꓠꓬꓲ ꓠꓬ ꓫꓵꓽ ꓣꓳ ꓠꓬꓲ ꓮ ꓕꓯ ꓜꓽ ꓖꓴ ꓡꓯꓸ ꓕꓲ ꓣꓳ ꓢ ꓝꓲ ꓘꓳꓼ ꓙꓳ ꓫꓵꓽ ꓕꓲ ꓣꓳ ꓖꓳ ꓟ ꓗꓷ ꓡꓰ ꓐꓯ ꓐꓯ ꓕꓯ ꓚꓽ ꓚꓽ ꓥ ꓟꓽ ꓥ ꓟꓽ ꓢꓷ ꓠꓶꓽ ꓡ ꓙꓳ ꓕꓱ ꓟ ꓬꓲ ꓠꓹ ꓟ ꓙꓲ ꓣꓳ ꓫꓵꓽ ꓥ ꓟꓽ ꓥ ꓟꓽ ꓢꓷ ꓮ ꓔꓲ ꓜꓽ ꓠꓬꓲ ꓢꓲꓽ ꓠꓲ ꓐꓯ ꓙꓳ꓿ ꓖꓳ ꓡꓱ ꓢꓲ ꓠꓬꓲ ꓟꓽ ꓙꓲ ꓢꓴ ꓜꓲ ꓟ ꓕꓲ ꓖ ꓕꓱ ꓡꓱ ꓜꓲꓼ ꓡꓯꓽ ꓘꓳ ꓠꓬꓲ ꓕꓱ ꓡꓱ ꓬꓰ ꓔꓬ ꓙꓳ꓿ ꓮ ꓕꓯ ꓬꓲ ꓧꓶ ꓖꓪ ꓙꓰ ꓗꓷ ꓠꓬꓲ ꓙꓰ ꓗꓷ ꓢꓲ ꓡ ꓕꓯ ꓬꓲ ꓠꓹ ꓟ ꓠꓶꓽ ꓔꓯꓹ ꓡꓳ ꓙꓳ꓿ ꓠꓶꓽ ꓔꓯꓹ ꓡ ꓢꓲ ꓠꓯ ꓝꓲ ꓦꓬꓼ ꓙꓰ ꓗꓷ ꓕꓯ ꓮ ꓠꓬꓲ ꓠꓬꓲ ꓟꓽ ꓥ ꓕꓯ ꓫꓵꓽ ꓟꓽ ꓫꓵꓻ ꓘꓶꓸ ꓕꓯ ꓗꓪ ꓡꓰ ꓐꓯ ꓐꓯ ꓕꓯ ꓥ ꓠꓽ ꓕꓱ ꓟ ꓬꓲ ꓚꓲ ꓚꓽ ꓚꓽ ꓥ ꓥ ꓟꓽ ꓙꓽ ꓟꓶ ꓫꓵꓽ ꓮ ꓔꓲꓸ ꓤ ꓫꓵꓽ ꓠꓬꓲ ꓣꓳ ꓫꓵꓽ ꓮ ꓟꓶ ꓠꓽ ꓖ ꓟꓽ ꓟꓶ ꓣꓳ ꓕꓱ ꓡꓱ ꓐꓯ ꓫꓵꓽ ꓣꓳ ꓬꓲ ꓡꓲꓽ ꓟꓽ ꓛꓳ ꓟ ꓑꓶꓸ ꓓꓴ ꓕꓱ ꓡꓱ ꓗꓹ ꓥ꓿ ꓖꓳ ꓡꓱ ꓠꓬꓲ ꓢꓲ ꓒ ꓕꓵꓼ ꓪ ꓔꓯ ꓒꓵꓽ ꓛꓳˍ ꓟ ꓠꓬ ꓬꓲ ꓙꓲꓽ ꓙꓳ ꓥ꓿ ꓠꓬꓲꓸ ꓠꓬꓲ ꓣꓳ ꓕꓯ ꓟꓵꓽ ꓗꓪ ꓕꓲ ꓦꓬꓻ ꓟꓽ ꓙꓳ ꓢꓰꓽ ꓠꓻ ꓫꓵꓽ ꓕꓱ ꓟ ꓑꓶꓸ ꓓꓴ ꓫꓵꓽ ꓟ ꓮ ꓡꓲ ꓗꓪ ꓙꓰ ꓡꓰ ꓟꓷꓽ ꓠꓷꓹ ꓑꓲꓸ ꓐꓯ ꓠꓬ ꓑꓲꓸ ꓥ ꓟ ꓣꓳ ꓪꓽ ꓗꓴꓷꓼ ꓢꓲ ꓟꓽ ꓑꓲꓸ ꓔꓯ ꓧꓪ ꓥ꓿ ꓮ ꓗꓪ ꓙꓰ ꓡꓰ ꓕꓲ ꓑꓲꓸ ꓔꓯ ꓗꓪ ꓕꓱ ꓡꓱ ꓬꓰ ꓗꓪ ꓕꓯ ꓠ ꓠꓹ ꓗꓪ ꓕꓯ ꓠꓬ ꓠꓻ ꓥ ꓟꓲ ꓖꓳ ꓘꓶꓸ ꓟꓽ ꓚꓲ ꓡ꓿ ꓮ ꓕꓯ ꓧꓪꓽ ꓒꓴ ꓟꓵ ꓠꓬ ꓮꓽ ꓘꓶꓸ ꓚꓲ ꓧꓪ ꓟ ꓠꓬ ꓟꓽ ꓠ ꓠꓹ ꓟ ꓑꓶꓸ ꓓꓴ ꓥ꓿ ꓠꓬꓲꓸ ꓠꓬꓲ ꓮꓽ ꓘꓶꓸ ꓠꓬ ꓔꓯ ꓥ꓾ ꓩꓡꓳ-ꓣꓲ-� ꓗꓪ ꓡꓰ ꓮꓽ ꓘꓶꓸ ꓠꓻ ꓔꓬ꓾ ꓕꓯ-ꓢꓷ-ꓢ ꓗꓪ ꓡꓰ ꓮꓽ ꓘꓶꓸ ꓠꓻ ꓔꓬ꓾ ꓘ-ꓡꓲ-ꓩꓳ-ꓠꓲ-ꓬ ꓗꓪ ꓡꓰ ꓮꓽ ꓘꓶꓸ ꓠꓻ ꓔꓬ꓾ ꓢꓲ ꓒ ꓣꓱꓽ ꓢꓴ ꓔꓯ ꓡꓰ ꓠꓷꓼ ꓡꓰ ꓖꓴ ꓮ ꓡꓲ ꓕꓲ ꓜꓴ ꓟ ꓟꓷꓽ ꓠꓷꓹ ꓟꓽ ꓑꓲꓸ ꓕꓲ ꓜꓴ ꓟ ꓙꓲꓽ ꓪꓽ ꓔꓯ ꓮꓽ ꓘꓶꓸ ꓟꓽ ꓠ ꓠꓹ ꓕꓲ ꓜꓴ ꓟ꓿ ꓖꓳ ꓡꓱ ꓠꓬꓲ ꓒꓵꓽ ꓛꓳ ꓠꓹ ꓟ ꓕꓱ ꓟ ꓠꓬ ꓪꓴ-ꓢ ꓕꓵꓼ ꓪ ꓥ꓿ ꓒꓵꓽ ꓛꓳˍ ꓟ ꓠꓬ ꓬꓲ ꓙꓲ ꓖꓴ ꓙꓳˍ ꓥ꓿ ꓣꓳ ꓐꓱ ꓶ ꓙꓲ ꓖꓴ ꓥ꓾ ꓢꓴ ꓐꓱ ꓶ ꓟꓽ ꓥ꓾ ꓣꓳ ꓐꓱ ꓶ ꓥ꓿ ꓟꓸ ꓟꓲ ꓗꓪ ꓕꓱ ꓡꓱ ꓐꓯ ꓔ ꓥ ꓥ꓿ ꓖꓳ ꓡꓱˍ ꓟꓲ ꓒꓵꓽ ꓛꓳˍ ꓟ ꓕꓱ ꓟ ꓠꓯꓸꓼ ꓗꓪ ꓢꓲ ꓣꓳ ꓠ ꓗꓹ ꓫꓵꓽ ꓖꓶ ꓙꓳˍ ꓥ ꓥ꓿ ꓢꓲ ꓒꓽ ꓐꓯ ꓔꓯ ꓑꓳꓸ ꓛꓳ ꓓꓴ ꓖꓶ ꓟꓽ ꓥ ꓫꓵꓽ꓿ ꓣꓳ ꓙꓲ ꓚꓱꓹ꓾ ꓣꓳ ꓦ ꓡꓱ ꓚꓱꓹ꓾ ꓣꓳ ꓞꓳ ꓙꓳ ꓚꓱꓹ꓾ ꓪꓴ-ꓢ ꓐꓰ ꓗꓴꓸ ꓙꓲꓽ ꓙꓳˍ ꓟ ꓗꓪ ꓟꓽ ꓧꓳꓽˍ ꓟ ꓙꓳ ꓡꓰ ꓐꓷˍ ꓠꓬ ꓣꓳ ꓢꓲ ꓣꓳ ꓗꓴꓸ ꓠ ꓗꓹ꓾ ꓢꓲ ꓣꓳ ꓜꓳꓽ ꓡꓰ ꓝꓲ ꓠ ꓗꓹ꓿ ꓮ ꓡꓲꓳ ꓐꓯ ꓠꓬ ꓫꓵꓻ ꓚꓱꓹ ꓐꓰ ꓢꓯꓸ ꓚꓱꓹ ꓢꓯꓼ ꓟꓬ ꓚꓱꓹ ꓐꓰ ꓗꓴꓸ ꓙꓲꓽ ꓙꓳˍ ꓥ꓿ ꓬꓳ-ꓫꓴ ꓠꓬ ꓮ ꓡꓲ ꓐꓯˍ ꓐꓯˍ ꓕꓯ ꓘꓷ-ꓠ ꓟꓵꓽ ꓗꓪ ꓪꓴ-ꓢ ꓡꓰ ꓠꓲꓽ ꓐꓬꓱꓽ ꓢꓲ ꓐꓱꓽ ꓔꓯ ꓪꓴꓸ ꓓꓵ ꓕꓽ ꓕꓱ ꓐꓶꓽ ꓒ ꓡꓲꓽ ꓔꓯ ꓕꓽ ꓔꓯ ꓢꓳ꓿ ꓕꓱ ꓡꓱ ꓐꓯˍ ꓕꓯ ꓬꓳ-ꓫꓴ ꓠꓬ ꓬꓲ ꓟꓶꓽ ꓪ ꓟꓳꓽ ꓡ ꓕꓯ ꓮ ꓡꓲ ꓐꓯˍ ꓐꓯˍ ꓕꓯ ꓥꓪ ꓐꓰ ꓥꓪ ꓕꓲ ꓦꓲ ꓢꓴ ꓠꓬ ꓪꓴ-ꓢ ꓔꓯ ꓣꓱꓽ ꓙ ꓥꓳ꓿ ꓢꓯꓸ ꓚꓱꓹ ꓐꓰ ꓫꓵꓻ ꓚꓱꓹ ꓕꓲ ꓠꓬꓲꓽ ꓚꓱꓹ ꓙꓳˍ ꓥ꓿ ꓠꓴ ꓪꓽ ꓖꓶ ꓢꓲ ꓣꓳ ꓕꓱ ꓡꓱ ꓐꓯˍ ꓫꓵ꓿ ꓮ ꓕꓯ ꓞꓳ ꓪꓴꓽ ꓞꓳ ꓔꓲ ꓐꓴ ꓬꓳ-ꓫꓴ ꓔꓲ ꓜꓶꓻ ꓢꓴ ꓥ ꓟꓲ ꓥꓪ ꓠꓴꓽˍ ꓟꓲ ꓢꓯꓸ ꓚꓱꓹ ꓔꓯ ꓢꓲ ꓣꓳˍ ꓥꓳ ꓕꓱ ꓐꓯ ꓢꓲ ꓬꓲ ꓧꓳꓽ ꓧꓪ ꓔꓯ ꓣꓱꓽ ꓙˍ ꓟ ꓚꓱꓹ ꓗꓪ꓾ ꓠ ꓡꓳꓸ ꓒꓵꓽ ꓛꓳˍ ꓟ ꓚꓱꓹ ꓗꓪ꓾ ꓙꓳ ꓒꓵꓽˍ ꓟ ꓚꓱꓹ ꓗꓪ ꓢꓲ ꓣꓳˍ ꓫꓵ꓿ ꓖꓳ ꓡꓱ ꓟꓲ ꓬꓲ ꓤ ꓬꓲ ꓠꓱ ꓐꓴ ꓠꓬ ꓟꓽ ꓢꓲ ꓣꓳ ꓟ ꓑꓶꓸ ꓓꓴ ꓗꓸ ꓠꓯꓸ ꓠꓲꓽ ꓐꓬꓱꓽ ꓢꓲ ꓐꓬꓱꓽ ꓑꓯꓸ ꓪꓴꓸ ꓓꓵ ꓕꓵꓼ ꓢꓴ ꓗꓷ ꓡꓰ ꓖꓴ꓿ ꓟ-ꓕꓲ ꓕꓳ ꓶ ꓗꓪ ꓕꓱ ꓡꓱ ꓐꓯ ꓔ꓾ 10 ꓕꓱ 28 ꓝꓲ ꓗꓪ꓾ ꓟ-ꓕꓲ 10 ꓕꓱ 28 ꓝꓲ ꓗꓪ ꓖꓳ ꓓꓱ ꓔꓯˍ ꓡꓰ ꓢꓰꓼ ꓐ ꓡ ꓢꓴ ꓶꓻ ꓟꓬ ꓔꓯ ꓟꓽ ꓢꓰꓼ ꓐ ꓡ ꓢꓴ ꓔꓯ ꓙꓳ ꓟꓽ ꓛꓵ ꓙꓳ ꓥ꓿ ꓖꓳ ꓡꓱ ꓥ ꓟꓲ ꓶꓻ ꓟꓬ ꓐꓰ ꓛꓬꓼ ꓟꓵ ꓥ꓾ ꓶꓻ ꓟꓬ ꓐꓰ ꓖꓳ ꓓꓱ ꓔꓯ ꓛꓬꓼ ꓟꓵ ꓗꓪ ꓙꓰ ꓝꓲ ꓐ ꓡ ꓢꓴ ꓔꓯ ꓙꓳ ꓠ ꓗꓹ ꓡꓳ ꓙꓳ꓿ ꓕꓱ ꓟ ꓠꓬ ꓪꓴ-ꓢ ꓔꓯ ꓐꓯ ꓫꓵꓽ ꓥ꓿ ꓣꓳ ꓖꓳ ꓓꓱ ꓔꓯ ꓡꓰ ꓠꓻ ꓡꓰ ꓝꓲ ꓐ ꓡ ꓟ ꓡ ꓞꓳ꓾ ꓘꓶꓻ ꓙꓲ ꓐ ꓡ ꓟ ꓡ ꓞꓳ ꓖꓳ ꓟ ꓔꓯ ꓙꓳ ꓟꓽ ꓛꓵ ꓙꓳ꓿ ꓕꓱ ꓟ ꓦ ꓡꓱ ꓚꓱꓹ ꓐꓰ ꓗꓴꓸ ꓙꓲꓽ ꓙꓳˍ ꓔꓯ ꓐꓯ ꓫꓵꓽ꓾ ꓣꓳ ꓙꓲ ꓠꓲꓹ ꓣꓳ ꓦꓲ ꓠꓲꓹ ꓐꓰ ꓗꓴꓸ ꓙꓲꓽ ꓙꓳˍ ꓔꓯ ꓪꓴ-ꓢ ꓔꓯ ꓙꓳ꓾ ꓪꓴ-ꓢ ꓔꓯ ꓢꓲ ꓣꓳ꓾ ꓢꓯꓼ ꓟꓬ ꓚꓱꓹ ꓔꓯ ꓢꓲ ꓣꓳ ꓕꓱ ꓡꓱ ꓐꓯ ꓫꓵꓽ ꓥ ꓥ꓿ ꓲ-ꓓꓲ-ꓬ ꓟꓵꓽ ꓗꓪ ꓡꓳꓸ ꓠꓬꓲ ꓕꓯ ꓗꓳꓸ ꓡ ꓟ 1900 ꓕꓯ ꓐꓯ ꓫꓵꓽ ꓥ ꓥ꓿ ꓗꓳꓸ ꓡ ꓟ 100 ꓘꓳꓼ ꓟꓽ ꓞꓲ ꓕꓯ ꓐꓯ ꓫꓵꓽ꓿ ꓟꓸ ꓟꓲ ꓟꓸ ꓢꓲ ꓕꓲ ꓣꓳ ꓟ ꓲ-ꓓꓲ-ꓬ ꓟꓵꓽ ꓗꓪ ꓞꓳ ꓫꓵꓽ ꓕꓲ ꓫꓵꓽ ꓔꓯ ꓟꓸ ꓬꓰˍ ꓠꓴ꓿ ꓮ ꓕꓯ ꓞꓳ ꓫꓵꓽ ꓕꓲ ꓫꓵꓽ ꓔꓯ ꓟꓸ ꓬꓰ ꓕꓯ ꓬꓲ ꓪꓽ ꓠꓬ ꓠꓲꓽ ꓦ ꓡꓱ ꓢꓴ ꓥ ꓟ ꓑꓶꓸ ꓓꓴ ꓟꓽ ꓘꓳ ꓣꓴ ꓠꓴ ꓥ꓿ ꓟꓽ ꓘꓳ ꓣꓴ ꓥ ꓟꓲ ꓕꓲ ꓦꓲ ꓟ ꓠꓬ ꓦ ꓡꓱ ꓡ ꓫꓵꓽ꓿ ꓮ ꓕꓯ ꓞꓳ ꓪꓴꓽ ꓐꓴ ꓠꓲꓽ ꓒ ꓐꓴ ꓠꓬ ꓖꓳ ꓟ ꓔꓯ ꓟꓽ ꓗꓹ ꓛꓲ꓿ ꓟꓽ ꓗꓹ ꓛꓲ ꓕꓯ ꓠꓬ ꓮ ꓡꓲ ꓐꓯˍ ꓐꓯˍ ꓕꓯ ꓠꓴ ꓪꓽ ꓕꓲ ꓦꓲ ꓢꓴ ꓒꓳꓹ ꓡꓰ ꓡꓯ ꓐꓯˍ ꓙꓳ ꓥ꓿ ꓪꓴ-ꓢ ꓔꓯ ꓦ ꓡꓱˍ ꓟ ꓗꓪ ꓐꓰ ꓒꓳꓹ ꓡꓰ ꓡꓯ꓿ ꓟꓽ ꓒꓳꓹ ꓡꓰ ꓡ ꓠꓬ ꓠꓴ ꓤ ꓠꓱ ꓐꓴ ꓔꓯ ꓢꓰꓼ ꓥꓳ ꓕꓱ ꓡꓱ ꓐꓯˍ ꓙꓳ꓿ ꓮ ꓕꓯ ꓠꓴ ꓪꓽ ꓑ ꓙꓽ ꓝꓸ ꓥꓳ꓾ I have decided to follow Jesus ꓐꓯˍ ꓟ ꓥ꓿ ꓟꓴꓽ ꓖꓪ ꓕꓱ ꓡꓱ ꓐꓯ ꓫꓵꓽ ꓕꓱ ꓟ ꓙꓳˍ ꓥꓳ꓿ ꓟꓴꓽ ꓖꓪ ꓖꓳ ꓕꓲ ꓚꓱꓹ ꓟ ꓠꓬ ꓖꓪ ꓚꓴꓸ ꓓꓳ ꓡ ꓥ ꓥ꓿ ꓦ ꓡꓱ ꓢꓴ ꓖꓳ ꓕꓲ ꓣꓳ ꓟ ꓠꓬ ꓡꓰ ꓐꓯˍ ꓐꓯ ꓕꓯ ꓥꓪ ꓠꓬ ꓬꓰ-ꓢꓴ ꓔꓯ ꓛꓳ ꓠꓹ ꓟ ꓓꓵꓽ ꓙꓽ ꓞꓷꓹ ꓗꓷꓳ꓿ ꓥꓪ ꓟꓽ ꓒꓳꓹ ꓕꓱ ꓐꓯˍ ꓫꓵꓽ꓿ ꓖꓳ ꓡꓱ ꓕꓯ ꓬꓲ ꓤ ꓠꓱ ꓐꓴ ꓢꓰꓼ ꓗꓷꓳ꓿ ꓬꓲ ꓤ ꓠꓱ ꓐꓴ ꓔꓯ ꓢꓰꓼ ꓗꓷ ꓗꓸ ꓠꓯꓸ ꓗꓷ ꓕꓲ ꓧꓪꓹ ꓓꓵꓽ ꓙꓽ ꓒꓳꓹ ꓡꓰ ꓡꓯ꓾ ꓠꓲꓽ ꓔꓯ ꓦ ꓡꓱ ꓡꓯ꓾ ꓪꓴ-ꓢ ꓔꓯ ꓔ ꓦ ꓡꓱ꓾ ꓪꓴ-ꓢ ꓔꓯ ꓦ ꓡꓱˍ ꓐꓷˍ ꓠꓬ ꓠꓴ ꓦꓲ ꓢꓲ ꓟ ꓔꓯ ꓢꓰꓼ ꓥꓳ ꓕꓱ ꓡꓱ ꓐꓯˍ ꓙꓳ꓿ ꓖꓳ ꓡꓱ ꓥ ꓟꓲ ꓥꓪ ꓠꓬ ꓬꓰ-ꓢꓴ ꓔꓯ ꓛꓳ ꓠꓹ ꓟ ꓓꓵꓽ ꓙꓽ ꓞꓷꓹ ꓗꓷꓳ꓿ ꓥꓪ ꓬꓰ-ꓢꓴ ꓔꓯ ꓛꓳˍ ꓥꓳ꓿ ꓗꓸ ꓠꓯꓸ ꓢ ꓟꓽ ꓒꓳꓹ ꓕꓱ ꓐꓯˍ ꓙꓳ꓿ ꓔꓯ ꓢꓲ ꓟ ꓔꓯ ꓢꓰꓼ ꓗꓷ ꓫꓵꓽ꓿ ꓮ ꓕꓯ ꓬꓲ ꓕꓲ ꓣꓳ ꓜꓰꓻ ꓡꓳ꓿ ꓬꓲ ꓕꓲ ꓣꓳ ꓜꓰꓻ ꓡꓰ ꓕꓯ ꓥ ꓟꓲ ꓮ ꓡꓲ ꓐꓯ ꓥ ꓐꓯ ꓕꓯ ꓒꓳꓹ ꓡꓰ ꓡꓯ꓾ ꓠꓲꓽ ꓔꓯ ꓦ ꓡꓱ ꓡꓯ꓾ ꓠꓴ ꓟꓽ ꓦ ꓡꓱ ꓠꓬ ꓠꓴ ꓔꓯ ꓢꓰꓼ ꓥꓳ ꓕꓱ ꓡꓱ ꓐꓯˍ ꓙꓳ꓿ ꓮ ꓕꓯ ꓕꓲ ꓪꓽ ꓟ ꓠꓬ ꓡꓰ ꓐꓯ ꓐꓯ ꓕꓯ ꓥꓪ ꓓꓵꓽ ꓙꓽ ꓞꓷꓹ ꓗꓷꓳ꓿ ꓡꓯꓼ ꓐꓳ ꓔꓶꓸ ꓓꓴ ꓠꓬ ꓟꓲꓽ ꓕꓯꓽ ꓢꓲ꓾ ꓟꓲ ꓠꓯ ꓠꓬ ꓗꓸ ꓠꓯꓸ ꓢꓲ꓾ ꓥ ꓠꓬ ꓬꓰ-ꓢꓴ ꓔꓯ ꓛꓳˍ ꓥꓳ ꓙꓳ꓿ ꓕꓱ ꓡꓱ ꓐꓯ ꓕꓯ ꓬꓲ ꓔꓯ ꓖꓶ ꓢꓰꓼ ꓩꓴ ꓗꓷ ꓫꓵꓽ꓿ ꓮ ꓕꓲ ꓦꓬꓼ ꓙꓲ ꓡꓱꓸꓼ ꓢꓰꓼ ꓗꓷ ꓫꓵꓽ꓿ ꓪꓴ-ꓢ ꓔꓯ ꓟꓽ ꓙꓳ ꓒꓵꓽ ꓐꓷˍ ꓠꓬ ꓢꓯꓸ ꓔꓬ ꓠꓹ ꓟ ꓢꓲ ꓣꓴ ꓓꓴ ꓥ ꓫꓵꓽ꓿ ꓖꓳ ꓡꓱ ꓟꓲ ꓬꓰ ꓟꓲ ꓟꓸ ꓟꓲ ꓟ-ꓕꓲ-ꓕꓳ 10 ꓕꓱ 28 ꓗꓪ ꓖꓳ ꓓꓱ ꓐꓱ ꓶ ꓟꓬ ꓔꓯ ꓢꓰꓼ ꓐ ꓡ ꓢꓴ ꓔꓯ ꓡꓰ ꓙꓳ꓿ ꓧꓪꓽ ꓕꓲ ꓒꓳꓹ ꓗꓪ ꓢꓰꓼ ꓐ ꓡ ꓢꓴ ꓔꓯ ꓡꓰ ꓕꓽ ꓙꓳ ꓐꓯˍ ꓟ ꓑꓶꓸ ꓓꓴ ꓟꓸ ꓟꓲ ꓖꓳ ꓟ ꓔꓯ ꓬꓲ ꓙꓽ ꓜꓲꓼ ꓟ ꓑꓶꓸ ꓓꓴ ꓬꓲ ꓤ ꓠꓱ ꓐꓴˍ ꓟꓲ ꓫꓵꓻꓳ꓾ ꓬꓲ ꓢꓲ ꓟꓽˍ ꓟꓲ ꓫꓵꓻꓳ꓾ ꓬꓲ ꓚꓲ ꓛꓬ ꓟꓲ ꓫꓵꓻꓳ꓿ ꓖꓳ ꓡꓱ ꓟꓲ ꓖꓳ ꓗꓸ ꓠꓯ ꓬꓲ ꓔꓯ ꓢꓰꓼ ꓢꓴ ꓐꓴ ꓖꓳ ꓕꓲ ꓜꓴꓻ ꓟ ꓚꓵ ꓦ ꓡꓱ ꓡꓳ꓿ ꓕꓲ ꓘꓹ ꓡꓱ ꓟꓽ ꓞꓲ ꓬꓲ ꓕꓲ ꓫꓵꓽ ꓟ ꓚꓵ ꓕꓱ ꓡꓱ ꓦ ꓡꓱ ꓡ ꓬꓲ꓿ ꓪꓴ-ꓢ ꓔꓯ ꓙꓳ ꓒꓵꓽ ꓟ ꓑꓶꓸ ꓓꓴ ꓪꓴ-ꓢ ꓔꓯ ꓙꓳ ꓢꓴ ꓮꓽ ꓟꓬꓸ ꓕꓱ ꓡꓱ ꓓꓳ ꓡ ꓬꓲ꓿ ꓓ-ꓠꓲ-ꓡꓲ ꓐꓴ ꓔꓯ ꓟꓲ ꓡꓳꓸ ꓠꓬꓲ ꓓ-ꓠꓲ-ꓡꓲ ꓐꓰ ꓛꓳꓽ ꓒꓯꓹ ꓐꓴ ꓕꓱ ꓟ ꓠꓬ ꓓ-ꓠꓲ-ꓡꓲ ꓕꓳ 1 ꓕꓱ ꓗꓪ ꓙꓳˍ ꓥ ꓥ꓿ ꓓ-ꓠꓲ-ꓡꓲ ꓐꓰ ꓛꓳꓽ ꓒꓯꓹ ꓐꓴ ꓔꓯ ꓮ ꓡꓲ ꓐꓯ ꓥ ꓐꓯ ꓕꓯ ꓢꓲ ꓒꓽ ꓪ ꓔꓲ ꓔꓯ ꓣꓱꓽ ꓙ ꓠꓹ ꓟ ꓠꓴ ꓪꓽ ꓠꓬ ꓢ ꓘꓴ ꓢꓷꓸ ꓠꓲꓹ ꓢꓳ ꓠ ꓗꓹ ꓥ ꓕꓱ ꓐꓯ ꓫꓵꓽ ꓥ꓿ ꓪ ꓔꓯ ꓪ ꓔꓲ ꓙꓽ ꓗꓪ ꓔꓬ ꓕꓯ ꓠꓬ ꓪ ꓔꓲ ꓜꓽ ꓫꓵꓽ ꓜꓽ ꓠ ꓗꓹ ꓥ ꓕꓱ ꓡꓱ ꓐꓯ ꓫꓵꓽ꓿ ꓪ ꓔꓲ ꓓꓳ ꓫꓵꓽ ꓓꓳ ꓪ ꓔꓲ ꓜꓽ ꓫꓵꓽ ꓜꓽ ꓕꓱ ꓡꓱ ꓐꓯ ꓫꓵꓽ꓿ ꓖꓳ ꓡꓱ ꓟꓲ ꓪꓴ-ꓢ ꓙꓲꓽ ꓗꓪ ꓪꓴ-ꓢ ꓕꓵꓼ ꓗꓪ ꓐꓯ ꓕꓯ ꓠꓬ ꓬꓲꓼ ꓡꓳ ꓫꓵꓽ ꓜꓽ ꓟꓽ ꓓ꓾ ꓟꓽ ꓫꓬ ꓟ ꓜꓽ ꓟꓽ ꓓ ꓕꓱ ꓡꓱ ꓐꓯ ꓔ ꓟ ꓙꓳˍ ꓫꓵꓽ꓿ ꓮ ꓕꓯ ꓪ ꓔꓲ ꓜꓽ ꓫꓵꓽ ꓗꓪ ꓠꓬ ꓮꓽ ꓙꓵ ꓓꓵꓽˍ ꓫꓵꓽ꓿ ꓮ ꓕꓯ ꓓ-ꓠꓲ-ꓡꓲ ꓐꓰ ꓛꓳꓽ ꓒꓯꓹ ꓐꓴ ꓠꓬ ꓜꓽ ꓫꓵꓽ ꓑꓶꓸ ꓓꓴ ꓪꓴ-ꓢ ꓔꓯ ꓛꓬꓻ ꓡꓰ ꓝꓲ ꓠꓲꓹ ꓟꓽ ꓫꓵ꓿ ꓪꓴ-ꓢ ꓔꓯ ꓙꓳ ꓒꓵꓽ ꓟ ꓑꓶꓸ ꓓꓴ ꓥꓪ ꓠꓴꓽ ꓔꓯ ꓠꓬ ꓳ ꓒꓬꓽ ꓠꓲꓹ ꓛꓬ ꓡꓰ ꓖꓶ ꓡꓯ ꓕꓱ ꓡꓱ ꓐꓯˍ ꓫꓵꓽ꓿ ꓮ ꓕꓯ 10 ꓠꓬꓲ ꓜꓽ ꓠꓬꓲ ꓡꓯ ꓐꓯ ꓕꓯ 10 ꓠꓬꓲ ꓛꓬꓼ ꓠꓲꓹ ꓛꓬ ꓡꓰ ꓜꓽ ꓗꓷ ꓕꓯ ꓧꓪꓽ ꓜꓽ ꓢꓴ ꓙꓲ ꓓꓳ ꓢꓴ ꓐꓴ ꓕꓯꓽ ꓢꓲ ꓗꓳ ꓓꓱꓽ ꓙꓰˍ ꓙꓳ꓿ ꓢ ꓘꓳꓼ ꓗꓳꓸ ꓙꓰ ꓕꓯ ꓢꓷꓸ ꓠꓲꓹ ꓞꓳꓹ ꓟ ꓗꓪ ꓧꓪꓽ ꓜꓽ ꓠꓬꓲ ꓙꓲ ꓓꓳ ꓠꓬꓲ ꓢꓴ ꓕꓯꓽ ꓢꓲ ꓕꓯꓽ ꓢꓲ ꓗꓪ 10 ꓚ ꓓꓻ ꓥ ꓙꓳ꓿ 10 ꓚ ꓢꓷꓸ ꓠꓲꓹ ꓟ 10 ꓚ ꓓꓯ ꓙꓳ꓿ ꓮꓽ ꓟ ꓡꓰ ꓢꓷꓸ ꓠꓲꓹ ꓖꓶˍ ꓥ꓿ ꓪꓴ-ꓢ ꓡꓰ ꓖꓶˍ ꓫꓵꓽ ꓬꓲ ꓔꓯ ꓙꓳ ꓒꓵꓽ ꓞꓳ ꓔꓯ ꓪꓴ-ꓢ ꓡꓰ ꓙꓽ ꓗꓴꓸ ꓠꓲꓹ ꓢꓷꓸ ꓠꓲꓹ ꓖꓶ ꓢꓲ ꓠꓬꓲ ꓢꓲꓽ ꓒ ꓒꓬꓱꓼ ꓡ ꓝꓲˍ ꓥ ꓥ꓿ ꓠꓬꓲꓸ ꓠꓬꓲ ꓣꓳˍ ꓟꓲ ꓜꓽ ꓓꓴ ꓓꓳ ꓓꓴ ꓑꓶꓸ ꓓꓴ ꓢꓲꓽ ꓒ ꓙꓲꓽ ꓚꓱꓹ ꓔꓯ ꓛꓬꓻ ꓡꓰ ꓝꓲ ꓟꓽ ꓓ꓿ ꓪꓴ-ꓢ ꓙꓲꓽ ꓚꓱꓹ ꓔꓯˍ ꓟꓲ ꓛꓬꓻ ꓡꓰ ꓝꓲ ꓟꓽ ꓓ꓿ ꓝꓮꓲ ꓠꓬ ꓓ-ꓠꓲ-ꓡꓲ ꓐꓰ ꓬꓲ ꓛꓳꓽ ꓒꓯꓹ ꓢ ꓣꓳ ꓕꓱ ꓟ ꓟꓲ ꓓ-ꓠꓲ-ꓡꓲ ꓕꓳ ꓶ 3 ꓕꓱ ꓗꓪ ꓙꓳˍ ꓥꓳ ꓥ꓿ 17 18 ꓝꓲꓸ ꓗꓪ ꓕꓱ ꓡꓱ ꓐꓯ ꓔ ꓥ꓿ ꓥꓪ ꓠꓴꓽ ꓡꓰ ꓣꓱꓽ ꓙ ꓔꓬ ꓟ ꓥꓪ ꓠꓴꓽ ꓪꓴ-ꓢ ꓠꓬ ꓐꓬ ꓞꓹ ꓟ ꓔꓳꓸ ꓗꓪ ꓐꓰˍ ꓟꓲ ꓥꓪ ꓠꓴꓽ ꓔꓯ ꓚꓬꓴ ꓓꓴ ꓐ ꓡ ꓡꓳ꓿ ꓥꓪ ꓠꓴꓽ ꓔꓯ ꓟꓽ ꓚꓬꓴ ꓐꓷˍ ꓟꓲ ꓪ ꓔꓲꓳ꓾ ꓠꓴ ꓔꓯ ꓠꓴ ꓡꓰ ꓫꓬꓹ ꓔ ꓟ ꓢꓲ ꓔꓯ ꓥꓪ ꓠꓴꓽ ꓟꓽ ꓣꓱꓽ ꓙ꓿ ꓠꓲꓽ ꓐꓬꓱꓽ ꓢꓲ ꓐꓬꓱꓽ ꓔꓯ ꓥꓪ ꓠꓴꓽ ꓪꓴꓸ ꓓꓵ ꓟꓽ ꓕꓱꓼ ꓕꓱ ꓡꓱ ꓐꓯˍ ꓫꓵ꓿ ꓮ ꓡꓲ ꓐꓯ ꓠꓬ ꓪ ꓔꓲ ꓡꓰ ꓐꓯˍ ꓟ ꓠꓬ ꓫꓵꓻ ꓐꓬꓱꓽ ꓓꓽ ꓟ ꓫꓬꓹ ꓔ ꓢꓲ ꓠꓬꓲ ꓗꓳꓽ ꓓꓶꓽ ꓟ ꓓꓶꓽ ꓠꓬꓲ ꓙꓱꓽ ꓡꓱꓽ ꓟꓵ ꓠꓬꓲ ꓚꓲ ꓐꓶ ꓟꓶ ꓠꓲ ꓬꓰ ꓕꓯ ꓠꓬ ꓮꓽ ꓙꓵ ꓢꓴ ꓓꓵ ꓕꓱꓼ ꓐꓯˍ ꓫꓵ꓿ ꓮ ꓕꓯ ꓪꓴ-ꓢ ꓡꓰ ꓐꓯˍ ꓟ ꓠꓬ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓟꓽ ꓓ꓿ ꓪꓴ-ꓢ ꓔꓯ ꓟꓽ ꓥ ꓠꓬ ꓮꓽ ꓟ ꓔꓯ ꓟꓲ ꓪꓴꓸ ꓓꓵ ꓕꓱꓼ ꓟꓽ ꓓ ꓟ ꓐꓯˍ ꓟ ꓑꓶꓸ ꓓꓴ ꓓ-ꓠꓲ-ꓡꓲ ꓛꓳꓽ ꓒꓯꓹ ꓐꓴ ꓠꓬ ꓪꓴꓸ ꓓꓵ ꓟꓽ ꓕꓱꓼˍ ꓫꓵ꓿ ꓢꓯꓼ ꓟ ꓘꓶꓽ ꓗꓪ ꓥ ꓫꓵ ꓕꓱ ꓟ ꓠꓬ ꓪ ꓕꓯ ꓡꓰ ꓐꓯˍ ꓐꓯˍ ꓕꓯ ꓠꓴ ꓪꓽ ꓟꓽ ꓕꓱꓼ ꓐꓷˍ ꓠꓬ ꓝꓮꓲ ꓕꓲ ꓧꓪꓸ ꓟꓲ ꓟꓽ ꓕꓱꓼ ꓐꓷˍ ꓠꓬ ꓮꓸ ꓔꓳꓸ ꓗꓪ ꓡꓳ ꓩꓴ ꓗꓷˍ ꓥꓳ ꓠꓴ꓿ ꓮ ꓕꓯ ꓓ-ꓠꓲ-ꓡꓲ ꓐꓰ ꓛꓳꓽ ꓒꓯꓹ ꓐꓴ ꓐꓯ ꓠꓬ ꓮꓸ ꓔꓳꓸ ꓗꓪ ꓡꓳ ꓩꓴˍ ꓟꓲ ꓥꓪ ꓠꓴꓽ ꓔꓯ ꓮꓸ ꓔꓳꓸ ꓗꓪ ꓐꓰ ꓚꓲꓸ ꓙ ꓐ ꓡ꓿ ꓟꓽ ꓚꓲꓸ ꓙ ꓡ ꓐꓷˍ ꓟꓲ ꓥꓪ ꓠꓴꓽ ꓠꓬ ꓠꓲꓽ ꓐꓬꓱꓽ ꓔꓯ ꓪꓴꓸ ꓓꓵ ꓟꓽ ꓕꓱꓼ꓾ ꓪꓴ-ꓢ ꓕꓵꓼ ꓪ ꓔꓯ ꓟꓽ ꓛꓬꓻ ꓡꓰ ꓝꓲ ꓕꓲ ꓐꓯˍ ꓫꓵ꓿ ꓕꓱ ꓟ ꓑꓶꓸ ꓓꓴ ꓟꓽ ꓕꓱꓼ꓾ ꓟꓽ ꓕꓱꓼ ꓟ ꓑꓶꓸ ꓓꓴ ꓪꓽ ꓔꓯ ꓣꓴ ꓢꓲ ꓠꓬ ꓮꓸ ꓔꓳꓸ ꓗꓪ ꓡꓳ ꓩꓴ ꓗꓷꓳ꓿ ꓖꓳ ꓡꓯ ꓟꓬ ꓡꓲ ꓟꓽ ꓗꓷ ꓡꓰ꓿ ꓮꓸ ꓔꓳꓸ ꓕꓯꓽ ꓢꓲ ꓪꓽ ꓠꓬꓲ ꓟ ꓪꓴ-ꓢ ꓔꓯ ꓣꓱꓽ ꓙ ꓔꓬ ꓟ ꓑꓶꓸ ꓓꓴ ꓪꓴ-ꓢ ꓡꓰ ꓪꓽ ꓔꓯ ꓚꓬꓴ ꓙ ꓗꓷꓳ꓿ ꓪꓴ-ꓢ ꓟꓲ ꓓꓳꓽ ꓡꓰ ꓮꓽ ꓟꓬꓹ ꓓꓳ ꓡꓳ꓿ ꓖꓳ ꓗꓪ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓔꓯ ꓢꓴ ꓮꓽ ꓙꓵ ꓡꓰ ꓪꓴ-ꓢ ꓪꓽ ꓠꓬꓲ ꓟ ꓔꓯ ꓢꓷꓸ ꓡꓰꓳ꓿ ꓠꓬꓲꓸ ꓠꓬꓲ ꓣꓳ ꓐꓴˍ ꓟꓲ ꓪꓴ-ꓢ ꓔꓯ ꓪꓴꓸ ꓓꓵ ꓕꓱꓼ ꓟ ꓚꓱꓹ ꓗꓪ ꓪꓴ-ꓢ ꓔꓯ ꓪꓴꓸ ꓓꓵ ꓕꓱꓼ ꓟꓽ ꓓ꓾ ꓪꓴ-ꓢ ꓔꓯ ꓣꓱꓽ ꓙ ꓟꓽ ꓓ꓾ ꓠꓲꓹ ꓔꓯ ꓪꓴꓸ ꓓꓵ ꓕꓱꓼ ꓠ ꓔ꓾ ꓠꓲꓹ ꓐꓯ ꓔꓯ ꓪꓴꓸ ꓓꓵ ꓕꓱꓼ ꓠ ꓔ ꓥ ꓕꓱ ꓡꓱ ꓐꓯ ꓡ ꓕꓯ ꓣꓳ ꓠꓬ ꓪꓴ-ꓢ ꓔꓯ ꓓꓽ ꓪꓴꓸ ꓗꓪ ꓗꓶ ꓔ ꓠ ꓗꓹ ꓥ꓿ ꓕꓱ ꓟ ꓠꓬ ꓮꓽ ꓘꓶꓸ ꓣꓳ ꓚꓵ ꓫꓵꓽ ꓥ꓿ ꓓ-ꓠꓲ-ꓡꓲ 6 ꓕꓱ ꓗꓪ ꓥ ꓟꓲ ꓠꓲꓹ ꓖꓳꓼ ꓢꓴ ꓐꓴ ꓢꓲꓽ ꓒ ꓛꓳꓽ ꓒꓯꓹ ꓐꓴ ꓠꓬ ꓮꓸ ꓮꓸ ꓫꓵ ꓔꓯˍ ꓟꓲ ꓪꓽ ꓘꓴ ꓟꓽ ꓓ ꓙꓳ꓾ ꓮꓸ ꓫꓵ ꓢꓴ ꓔꓯˍ ꓟꓲ ꓓꓰꓽ ꓟꓽ ꓓ꓿ ꓕꓱ ꓡꓱ ꓐꓯ ꓢꓲ ꓠꓬꓲ ꓙꓵꓽ ꓗ ꓕꓲ ꓟ ꓓꓳ ꓗꓷꓳ ꓥ꓿ ꓪ ꓔꓲ ꓡꓰ ꓔꓳꓹ ꓠꓷꓼ ꓗꓷꓳ꓿ ꓒꓳꓹˍ ꓟꓲ ꓒꓳꓹ ꓟꓽ ꓓꓻꓳ꓿ ꓖꓳ ꓡꓱ ꓟꓲ ꓓ-ꓠꓲ-ꓡꓲ ꓠꓬ ꓕꓳ ꓢꓯꓼ ꓟꓬ ꓙꓰ ꓪꓴꓽ ꓓꓴ ꓙꓳˍ ꓡꓳ ꓐꓯˍ ꓟ ꓢꓷꓸ ꓥ ꓟꓲ ꓕꓲ ꓠꓬꓲ ꓢ ꓧꓪꓸ ꓪꓽ ꓘꓴ ꓔꓬ ꓫꓵ꓿ ꓘꓴꓽ ꓘꓴꓽ ꓠꓯ ꓠꓯ ꓪꓽ ꓘꓴˍ ꓟ ꓡꓰ ꓟꓽ ꓥ ꓗꓸ ꓘꓶꓽ ꓒꓴ ꓔ ꓢꓲ ꓠꓬꓲ ꓙꓱ-ꓣꓴ-ꓢ-ꓡꓱ ꓔꓯ ꓟꓳꓸ ꓒꓳꓹ ꓔ ꓢꓲ ꓠꓬꓲ ꓪꓽ ꓘꓴ ꓔꓬ ꓫꓵ꓿ ꓬꓲ ꓕꓱ ꓡꓱ ꓪꓽ ꓘꓴˍ ꓟ ꓑꓶꓸ ꓓꓴ ꓬꓲ ꓔꓯ ꓠꓲꓹ ꓖꓳꓼ ꓢꓴ ꓖꓳ ꓕꓲ ꓜꓴꓻ ꓟ ꓟꓳꓻ ꓡꓰꓳ꓿ ꓟꓳꓻ ꓡꓰ ꓕꓯ ꓬꓲ ꓔꓯ ꓬꓴ-ꓔꓯ ꓙꓳ ꓡꓽ ꓢꓯꓹ ꓐꓱ ꓗꓪ ꓡꓳ ꓗꓷꓳ꓿ ꓮ ꓡꓲ ꓟꓲ ꓪ ꓔꓲ ꓒ ꓠꓬ ꓡꓰ ꓐꓯˍ ꓐꓯˍ ꓕꓯ ꓠꓴ ꓦ ꓡꓯꓸ ꓟ ꓪꓴ-ꓢ ꓡꓰ ꓠꓴ ꓔꓯ ꓚꓬꓴ ꓙ ꓝꓲ ꓕꓲ ꓐꓯˍ ꓫꓵ꓿ ꓒ ꓫꓬꓼ ꓪ ꓔꓲ ꓠꓬ ꓬꓲ ꓔꓯ ꓕꓱ ꓡꓱ ꓐꓯˍ ꓫꓵ꓿ ꓖꓳ ꓕꓯ ꓡꓽ ꓢꓯꓹ ꓐꓱ ꓗꓪ ꓡꓳ ꓗꓷ ꓕꓯ ꓓ-ꓠꓲ-ꓡꓲ ꓡꓰ ꓐꓯˍ ꓟ ꓠꓬ ꓪꓴ-ꓢ ꓬꓲ ꓝꓲ ꓓꓴ ꓡ ꓢꓲ ꓠꓬꓲ ꓡꓽ ꓢꓯꓹ ꓟꓷꓽ ꓠꓷꓹ ꓔꓯ ꓑꓲꓸ ꓗꓷ ꓔ ꓥ ꓠꓴ꓿ ꓮ ꓡꓲ ꓟꓽ ꓗꓷ ꓡꓰ ꓔꓯ ꓦꓬꓼ ꓡꓱꓸꓼ ꓔꓬ ꓟꓲ ꓮ ꓡꓲ ꓟꓽ ꓗꓷ ꓡꓰ꓿ ꓮ ꓕꓯ ꓬꓲ ꓔꓯ ꓠꓲꓹ ꓖꓳꓼ ꓢꓴ ꓖꓳ ꓕꓲ ꓜꓴꓻ ꓟ ꓔꓯ ꓫꓬꓹ ꓖꓶ ꓠꓯꓼ ꓠꓬ ꓓ-ꓠꓲ-ꓡꓲ ꓔꓯ ꓣꓴ ꓓꓳ ꓡ ꓢꓲ ꓠꓬꓲ ꓬꓲ ꓔꓯ ꓠꓲꓹ ꓖꓳꓼ ꓟ ꓢꓲ ꓒꓽ ꓖꓳ ꓕꓲ ꓜꓴꓻ ꓟ ꓔꓯ ꓬꓲ ꓜꓽ ꓬꓲ ꓠꓱ ꓬꓲ ꓦꓲ ꓢꓲ ꓟ ꓚꓵ ꓣꓴ ꓢꓲ ꓠꓬꓲ ꓡꓽ ꓢꓯꓹ ꓐꓱ ꓡꓳ ꓗꓷꓳ꓿ ꓟꓶ ꓛꓬ ꓗꓪ ꓟꓽ ꓛꓲ ꓡꓰ ꓙꓳ꓾ ꓗꓴꓷꓼ ꓓꓳ ꓓꓰ ꓟꓽ ꓛꓲ ꓡꓰ ꓙꓳ꓿ ꓠꓬꓲ ꓗꓪ ꓚꓳ ꓞꓰꓻ ꓡ ꓕꓽ ꓡꓰ ꓚꓲꓸ ꓧꓽ ꓗꓷ ꓖꓴ ꓙꓳ꓿ ꓡꓽ ꓢꓯꓹ ꓮꓽ ꓟꓯꓹ ꓔꓬ ꓫꓵꓽ ꓔꓯ ꓐꓯ ꓫꓵꓽ ꓥ꓾ ꓡꓽ ꓢꓯꓹ ꓐꓱ ꓐꓯ ꓡꓯ꓿ ꓮꓽ ꓟꓯꓹ ꓠꓬꓹ ꓕꓽ ꓙꓳ ꓟꓶ ꓛꓬ ꓡꓯꓸ ꓟꓽ ꓛꓲ ꓕꓽ ꓡꓰ ꓚꓲꓸ ꓧꓽ ꓗꓷ ꓖꓴ꓿ ꓬꓲ ꓪꓽ ꓔꓯ ꓚꓲꓸ ꓙ ꓢꓴ ꓟꓽ ꓙꓳ꓿ ꓬꓳ-ꓦ ꓡꓱ ꓔꓬ ꓟ ꓪꓴ-ꓢ ꓠꓬ ꓡꓽ ꓢꓯꓹ ꓗꓪ ꓐꓰˍ ꓟꓲ ꓚꓲꓸ ꓙ ꓐ ꓡ꓾ ꓮꓸ ꓔꓳꓸ ꓗꓪ ꓐꓰˍ ꓟꓲ ꓚꓲꓸ ꓙ ꓐ ꓡ꓿ ꓪꓴ-ꓢ ꓔꓯ ꓙꓳ ꓒꓵꓽ꓿ ꓦ ꓡꓱ ꓚꓱꓹ ꓐꓰ ꓗꓴꓸ ꓙꓲꓽ ꓙꓳˍ ꓕꓯ꓾ ꓙꓵꓻ ꓠꓲꓹ ꓐꓰ ꓗꓴꓸ ꓙꓲꓽ ꓙꓳˍ ꓕꓯ꓾ ꓪꓴ-ꓢ ꓔꓯ ꓓꓽ ꓪꓴꓸ ꓗꓪ ꓗꓷ ꓢꓲ ꓠꓬꓲ ꓢꓲ ꓣꓳ ꓐꓯˍ ꓟ ꓕꓱ ꓟ ꓥ꓿ ꓟꓴ ꓖꓶ ꓓꓴ ꓕꓳ ꓶ ꓗꓪ ꓟ ꓘꓴ ꓜꓲ ꓞꓳ ꓫꓵꓽ ꓟ ꓗꓪ ꓡꓳꓸ ꓠꓬꓲ ꓕꓯ ꓥ ꓟꓲ ꓢꓲ-ꓟꓴ-ꓠ ꓗꓪ ꓟ ꓟꓸ ꓒ ꓕꓲ ꓣꓳ ꓙꓳˍ ꓥ ꓥ꓿ ꓟꓸ ꓒ ꓕꓲ ꓕꓲ ꓣꓳ ꓠꓬ ꓒꓳ-ꓡꓲ-ꓘ ꓕꓱ ꓡꓱ ꓐꓯˍ ꓥ꓿ ꓣꓳ ꓥꓳ ꓗꓪ ꓠꓬ ꓒꓳ-ꓡꓲ-ꓘꓶ ꓐꓯˍ ꓟꓲ ꓓꓻ ꓥꓳ꓿ 86 ꓘꓳꓼ ꓙꓳˍ ꓫꓵꓽ ꓞꓳ ꓟꓳꓽ ꓕꓲ ꓣꓳ ꓥ ꓥ꓿ ꓬꓳ-ꓦ ꓔꓯ ꓢꓳ ꓔ ꓫꓵꓽ꓾ ꓬꓳ-ꓦ ꓝꓲ ꓓꓴ꓾ ꓬꓳ-ꓦ ꓬꓲ ꓢꓲ ꓤ ꓕꓲ ꓣꓳ꓿ ꓕꓱ ꓕꓲ ꓣꓳ ꓟ ꓘꓴ ꓜꓲ ꓞꓳ ꓟꓸ ꓒ ꓬꓰ ꓔꓬ ꓫꓵꓽ ꓟꓳꓽ ꓖꓶ ꓟꓳꓽ ꓡ ꓫꓵꓽ꓿ ꓮ ꓕꓯ ꓦꓬꓼ ꓠꓬꓲ ꓖꓳ ꓟ ꓗꓪ ꓠꓬ ꓡꓰ ꓐꓯˍ ꓐꓯˍ ꓕꓯ ꓢꓲ ꓣꓳ ꓙꓳ ꓥ꓿ ꓢꓲ ꓢ ꓔꓯ ꓢꓲ ꓣꓳ꓾ ꓙꓲ-ꓢꓴ ꓔꓯ ꓢꓲ ꓣꓳ ꓐꓯˍ ꓫꓵꓽ꓿ ꓙꓲ-ꓢꓴ ꓔꓯ ꓢꓲ ꓣꓳ ꓠꓬ ꓙꓲ-ꓢꓴ ꓔꓯ ꓪꓴꓸ ꓓꓵ ꓕꓱꓼ ꓖꓳ ꓡꓱ ꓐꓷˍ ꓠꓬ ꓠꓴ ꓔꓯ ꓮꓸ ꓔꓳ ꓗꓪ ꓛꓴˍ ꓥꓳ꓾ ꓠꓴ ꓔꓯ ꓢꓰꓼ ꓗꓷˍ ꓥꓳ ꓕꓱ ꓡꓱ ꓐꓯˍ ꓫꓵꓽ꓿ ꓠꓴ ꓢꓲ ꓢ ꓔꓯ ꓣꓳ ꓟ ꓪ ꓔꓲ ꓔꓯ ꓢꓲ ꓣꓳ ꓥꓳ ꓐꓯˍ ꓠꓬ ꓠꓴ ꓔꓯ ꓟꓽ ꓢꓰꓼ ꓕꓱ ꓡꓱ ꓐꓯˍ ꓫꓵꓽ꓿ ꓮ ꓕꓯ ꓞꓳ ꓟꓳꓽ ꓕꓱ ꓕꓲ ꓣꓳ ꓟ ꓠꓬ ꓡꓰ ꓐꓯˍ ꓐꓯˍ ꓕꓯ ꓥꓪ ꓠꓬ 86 ꓘꓳꓼ ꓙꓳ꓿ ꓥꓪ ꓣꓱꓽ ꓙ ꓔꓬ ꓟ ꓢꓲ ꓒꓽ ꓬꓰ-ꓢꓴ ꓕꓱ ꓟ ꓠꓬ ꓥꓪ ꓔꓯ ꓟꓽ ꓙꓲ ꓫꓵꓽ ꓕꓲ ꓫꓬꓼ ꓟꓲ ꓟꓽ ꓬꓰ ꓖꓶ ꓡ꓿ ꓖꓳ ꓟ ꓑꓶꓸ ꓓꓴ ꓥꓪ ꓬꓲ ꓔꓯ ꓟꓽ ꓣꓱꓸ ꓬꓰ ꓟꓽ ꓐ ꓡ ꓕꓱ ꓡꓱ ꓐꓯˍ ꓫꓵ꓿ ꓖꓳ ꓕꓯ ꓬꓲ ꓔꓯ ꓞꓳꓹ ꓢꓲ ꓠꓬꓲ ꓬꓲ ꓚꓳ ꓡꓳ ꓗꓪ ꓢꓲ ꓔꓲ ꓡꓰ ꓔꓳꓹ ꓒꓵꓽ ꓦ ꓢꓲ ꓠꓬꓲ ꓮꓸ ꓔꓳ ꓛꓳ ꓢꓲ ꓬꓲ ꓔꓯ ꓢꓰꓼ ꓩꓴ ꓗꓷꓳ ꓥ꓿ ꓖꓳ ꓡꓱ ꓟꓲ ꓬꓲ ꓔꓯ ꓢꓰꓼ ꓧꓪ ꓡꓰ ꓟ ꓠꓬ ꓗꓳ ꓓꓵꓽ ꓕꓱ ꓟ ꓡꓰ ꓥ ꓥ꓿ ꓬꓲ ꓶꓻ ꓟꓬ ꓕꓱ ꓟ ꓠꓬ ꓪꓴ-ꓢ ꓔꓯ ꓖꓳ ꓗꓪ ꓞꓼ ꓕꓱ ꓡꓱ ꓛꓵꓽ ꓫꓵ꓿ ꓗꓹ ꓘꓶꓽ ꓕꓱ ꓕꓲ ꓒꓰꓼ ꓗꓪ ꓐꓰ ꓬꓲ ꓫꓵꓼ ꓕꓲ ꓗꓴꓷꓼ ꓗꓪ ꓫꓸ ꓙꓵ ꓓꓴ ꓟꓽ ꓙꓳ ꓟ ꓗꓴꓷꓼ ꓗꓪ ꓘꓶꓻ ꓡꓶꓽ ꓓꓴ ꓟꓽ ꓙꓳ ꓟ ꓗꓴꓷꓼ ꓗꓪ ꓕꓳꓼ ꓓꓵꓽ ꓙ ꓟ ꓡꓰ ꓛꓵꓽ ꓥ ꓫꓵ꓿ ꓦ ꓡꓱ ꓢꓴ ꓐꓴ ꓐꓱ ꓶ ꓐꓯ ꓕꓯ ꓪꓴ-ꓢ ꓔꓯ ꓙꓳ ꓒꓵꓽ ꓢꓴ ꓐꓴ ꓐꓱ ꓶ ꓠꓬ ꓖꓳ ꓡꓱ ꓥꓳ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓟꓲ ꓠꓯ ꓕꓱ ꓟ ꓗꓪ ꓔꓬ ꓕꓯ ꓮ ꓡꓲ ꓫꓵꓽ ꓦꓬꓼ ꓠꓬꓲ ꓗꓳꓸ ꓥ ꓟꓲ ꓓ-ꓪꓴ ꓗꓪ ꓪꓴ-ꓢ ꓔꓯ ꓙꓳ ꓒꓵꓽ꓾ ꓢꓲ ꓒꓽ ꓔꓯ ꓟꓲ ꓒꓵꓽ꓾ ꓞꓳ ꓟꓳꓽ ꓐꓴ ꓔꓯ ꓟꓲ ꓒꓵꓽ꓾ ꓧꓳꓽ ꓢꓴ ꓐꓴ ꓔꓯ ꓟꓲ ꓒꓵꓽ꓾ ꓮꓽ ꓐꓽ ꓮ ꓟ ꓔꓯ ꓟꓲ ꓒꓵꓽ꓾ ꓛꓳꓽ ꓒꓯꓹ ꓞꓳ ꓤ ꓔꓯ ꓟꓲ ꓒꓵꓽ꓿ ꓖꓳ ꓡꓱ ꓥ ꓟꓲ ꓪꓴ-ꓢ ꓕꓵꓼ ꓪ ꓔꓯ ꓔꓳꓹ ꓟ ꓗꓪ ꓛꓲ ꓡ ꓔꓯ ꓪꓴ-ꓢ ꓕꓵꓼ ꓪ ꓔꓯ ꓢꓲ ꓣꓳ ꓐꓰ ꓕꓱ ꓡꓱ ꓢꓯꓼ ꓖꓶ ꓠꓲꓹ ꓫꓵ ꓥ ꓥ꓿ ꓕꓱ ꓗꓪ ꓛꓲ ꓡꓰ ꓟꓳ꓿